ꓮꓽ ꓙꓵ ꓢꓴ ꓕꓯꓽ ꓢꓲ ꓗꓪ ꓪꓴ-ꓢ ꓬꓲ ꓣꓱꓽ ꓛꓰˍ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓟꓶꓽ ꓘꓶꓽ ꓙꓵꓹ ꓕꓱ ꓟ ꓗꓪ ꓣꓳ ꓕꓲ ꓠꓲꓹ ꓕꓲ ꓪꓺꓼ ꓐꓰ ꓪꓴ-ꓢ ꓬꓲ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓟ ꓠꓬ ꓐꓶꓽ ꓡꓰˍ ꓟ ꓡꓳ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓡꓳ꓿ ꓕꓱ ꓟ ꓠꓬ ꓡꓴꓽ ꓘꓹ ꓕꓳ ꓶ 5 ꓕꓱ 37 ꓝꓲꓸ ꓗꓪ ꓐꓳ ꓔ ꓟ ꓟꓸ ꓟꓲ ꓗꓪ ꓐꓰ ꓪꓴꓸ ꓔꓴ ꓙꓰˍ ꓥꓳ꓿ ꓝꓮꓲ ꓛꓱꓼ ꓡꓱꓼ ꓙꓵꓻ ꓫꓵꓽ ꓠꓬ ꓧꓪꓽ ꓙꓲ ꓡꓱꓸ ꓐꓰꓽ ꓗꓪ ꓗꓷ ꓢꓴ ꓟꓽ ꓙꓳ꓿ ꓖꓳ ꓡꓱ ꓠꓬꓲˍ ꓠꓬ ꓛꓱꓼ ꓡꓱꓼ ꓙꓵꓻ ꓡꓰ ꓧꓪꓽ ꓙꓲ ꓡꓱꓸ ꓔꓯ ꓐꓶꓽ ꓡꓰ ꓝꓲ ꓢꓲ ꓛꓱꓼ ꓡꓱꓼ ꓙꓵꓻˍ ꓟꓲ ꓧꓳꓸ ꓡꓰˍ ꓥꓳ꓾ ꓧꓪꓽ ꓙꓲ ꓡꓱꓸˍ ꓟꓲ ꓐꓬ ꓡꓰˍ ꓥꓳ꓿ ꓛꓱꓼ ꓡꓱꓼ ꓙꓵꓻ ꓫꓵꓽ ꓠꓽ ꓧꓪꓽ ꓙꓲ ꓡꓱꓸ ꓫꓵꓽ ꓗꓪ ꓗꓷ ꓠ ꓗꓹ ꓡꓳ꓿ ꓐꓶꓽ ꓡꓰˍ ꓟ ꓡꓳ ꓐꓯˍ ꓟ ꓔꓯ ꓡꓳꓸ ꓠꓬꓲ ꓕꓯ ꓮꓽ ꓠꓱ ꓗꓪ ꓟ ꓮꓽ ꓠꓱ ꓢꓲ ꓒꓽ ꓬꓰ-ꓢꓴ ꓦꓬꓼ ꓠꓬꓲ ꓗꓪ ꓠꓬ ꓬꓲꓻ ꓙꓬ ꓗꓷ ꓓꓴ ꓟ ꓠꓬ ꓪꓰꓸ ꓗ ꓫꓬꓹ ꓟꓽ ꓗꓴꓸ꓾ ꓮꓸ ꓫꓵ ꓗꓷ ꓫꓬꓹ ꓟꓽ ꓗꓴꓸ ꓟ ꓑꓶꓸ ꓓꓴ ꓮꓸ ꓛꓵꓽ ꓟꓽ ꓢꓰꓼ ꓢꓲ ꓠꓲ ꓬꓲ ꓗꓷ ꓝꓲ ꓣꓳ ꓕꓱ ꓡꓱ ꓓꓶ ꓢꓲ ꓠꓲ ꓕꓱ ꓡꓱ ꓬꓲ ꓟꓬ ꓬꓲ ꓙꓵꓽ ꓟ ꓫꓵꓻ ꓢꓲ ꓠꓲ ꓬꓲ ꓕꓴ ꓕꓴ ꓕꓱ ꓡꓱ ꓬꓲ ꓡꓯꓼ ꓒꓯꓹ ꓬꓰ ꓕꓱ ꓡꓱ ꓧꓶꓽ ꓢꓲ ꓠꓲ ꓪꓴꓸ ꓗꓪ ꓮꓸ ꓙꓬ ꓗꓷ ꓓꓴ ꓛꓱꓼ ꓡꓱꓼ ꓙꓵꓻ ꓗꓷ ꓓꓴ ꓕꓱ ꓡꓱ ꓬꓲ ꓣꓳ ꓫꓬꓹ ꓐꓷˍ ꓟꓽ ꓥ ꓥꓳ ꓐꓯ ꓠꓬ ꓠꓱꓸ ꓡꓯꓼ ꓐꓲ ꓫꓬꓹ ꓢꓲ ꓥ ꓬꓲꓻ ꓪꓴ ꓐꓲ ꓤ ꓫꓬꓹ ꓢꓲ ꓪꓴꓸ ꓗꓪ ꓗꓷ ꓶꓼ ꓤ ꓗꓪ ꓓꓵꓽ ꓓꓳ ꓙꓰ ꓕꓽ ꓟꓯꓻ ꓚꓳ ꓠꓹ ꓟ ꓐꓱ ꓶ ꓠꓬ ꓧꓪꓽ ꓙꓲ ꓡꓱꓸ ꓟ ꓪꓴꓸ ꓡꓰ ꓪꓴꓸ ꓡꓰ ꓬꓲ ꓣꓳ ꓫꓵꓽ ꓥ ꓐꓷ ꓐꓯˍ ꓟ ꓔꓯ ꓕꓲ ꓢꓷꓸ ꓟꓶ ꓓ ꓥ꓿ ꓦꓬꓼ ꓠꓬꓲ ꓖꓳ ꓟ ꓠꓯꓸꓼ ꓗꓪ ꓮꓽ ꓘꓶꓸ ꓣꓱꓽˍ ꓟ ꓠꓬ ꓛꓱꓼ ꓡꓱꓼ ꓙꓵꓻ ꓥ ꓡꓳ꓿ ꓜꓽ ꓓꓳꓻ ꓓꓴ ꓔꓯ ꓫꓵꓽ ꓟ ꓣꓱꓽ ꓚꓬꓹ ꓟ ꓠꓬ ꓛꓱꓼ ꓡꓱꓼ ꓙꓵꓻ꓿ ꓖꓳ ꓡꓱ ꓥ ꓟꓲ ꓛꓱꓼ ꓡꓱꓼ ꓙꓵꓻ ꓐꓯ ꓠꓬ ꓕꓲ ꓫꓵꓽ ꓡꓰ ꓓꓵꓽ ꓙꓽ ꓟꓽ ꓓ꓿ ꓠꓬꓲꓽ ꓫꓵꓽ ꓓꓵꓽ ꓙꓽ ꓠ ꓔ ꓦ ꓐ ꓥꓪꓽ ꓛꓳꓽ ꓟ ꓛꓬꓽ ꓗꓷ ꓟ ꓬꓲ ꓡꓵ ꓗꓷ ꓡꓰˍ ꓟ ꓠꓬ ꓙꓲ ꓒꓶꓽ ꓫꓱ ꓫꓱ ꓣꓱꓽ ꓡ ꓟ ꓙꓲ ꓒꓶꓽ ꓥ ꓡꓰ ꓐꓰ ꓗꓹ ꓡꓳ꓿ ꓖꓳ ꓡꓱ ꓥ ꓟꓲ ꓛꓱꓼ ꓡꓱꓼ ꓙꓵꓻ ꓐꓯˍ ꓟ ꓠꓬ ꓦ ꓐ ꓕꓲ ꓟ ꓛꓲ ꓤ ꓢꓲ ꓢꓶꓽ ꓣꓱꓽ ꓕꓱ ꓡꓱ ꓟ ꓠꓬ ꓟꓽ ꓣꓱꓽ ꓡ ꓢꓲ ꓢꓶꓽ ꓣꓱꓽ ꓔꓲ ꓥꓳ꓿ ꓖꓳ ꓖꓶ ꓛꓬꓻ ꓟꓶ ꓫꓵꓻ ꓡꓰ ꓥꓳ ꓐꓯ ꓠꓬ ꓣꓱꓽ ꓡ ꓗꓴꓸ ꓟꓯꓻ ꓡ ꓗꓴꓸ ꓪꓴꓸ ꓡ ꓗꓴꓸ ꓫꓵꓽ ꓥ ꓐꓷ ꓐꓰ ꓢꓷ ꓪꓽ ꓓ ꓥ꓿ ꓖꓳ ꓡꓱ ꓠꓬꓲ ꓛꓱꓼ ꓡꓱꓼ ꓙꓵꓻ ꓬꓲ ꓫꓵꓽ ꓟ ꓥꓳ ꓐꓯ ꓠꓬ ꓧꓪꓽ ꓙꓲ ꓡꓱꓸ ꓟ ꓖꓶ ꓬꓲ ꓫꓵꓽ ꓗꓪ ꓗꓷ ꓕꓽ ꓠꓽ ꓠꓲ ꓬꓲ ꓢꓯꓼ ꓟ ꓕꓱ ꓡꓱ ꓒꓴꓽ ꓡ ꓕꓽ ꓠꓽ ꓠꓲ ꓮ ꓡꓲ ꓥ ꓟꓲ ꓖꓳ ꓟ ꓔꓳꓹ ꓞꓹ ꓘꓴꓽ ꓥ ꓙꓳ꓿ ꓛꓱꓼ ꓡꓱꓼ ꓙꓵꓻ ꓬꓲ ꓫꓵꓽ ꓟ ꓠꓬ ꓧꓪꓽ ꓙꓲ ꓡꓱꓸ ꓬꓲ ꓐꓲꓽ ꓟ ꓗꓪ ꓗꓷ ꓪꓴ ꓡ ꓕꓽ ꓠꓽ ꓠꓲ ꓮ ꓟꓽ ꓪꓽ ꓟ ꓑꓶꓸ ꓓꓴ ꓧꓪꓽ ꓙꓲ ꓡꓱꓸ ꓟ ꓐꓶꓽ ꓡꓰ ꓢꓲ ꓠꓲ ꓛꓱꓼ ꓡꓱꓼ ꓙꓵꓻ ꓟꓲ ꓧꓳꓸ ꓡꓰ ꓥ ꓐꓰ ꓢꓲ ꓒꓽ ꓬꓰ-ꓢꓴ ꓡꓰ ꓖꓳ ꓕꓯ ꓠ ꓠꓹ ꓗꓴꓸ ꓟ ꓔꓳꓹ ꓜꓳꓽ ꓚꓬꓹ ꓟ ꓐꓯ ꓘꓶꓽ ꓗꓪ ꓐꓰ ꓕꓱ ꓡꓱ ꓟꓸ ꓓꓴ ꓟ ꓥ ꓪ꓿ ꓖꓳ ꓡꓱ ꓥ ꓟ ꓑꓶꓸ ꓓꓴ ꓕꓱ ꓟ ꓔꓯ ꓣꓳ ꓡꓳꓸ ꓠꓬꓹ ꓕꓯ ꓐꓶꓽ ꓡꓰˍ ꓟ ꓡꓳ ꓐꓯ ꓕꓯ ꓠꓬ ꓡꓳ ꓠꓬ ꓬꓲ ꓗꓷ ꓓꓴ ꓕꓲ ꓟ ꓟ ꓧꓪꓽ ꓙꓲ ꓡꓱꓸ ꓐꓶꓽ ꓡꓰˍ ꓟ ꓔꓯ ꓡꓳꓸ ꓟꓳˍ ꓕꓯ ꓢ-ꓟꓴ-ꓢꓳ-ꓠ ꓟꓸ ꓟꓲ ꓗꓪ ꓡꓳꓸ ꓟꓳ ꓓ꓿ ꓐꓯ ꓟꓴ ꓫꓬꓹ ꓒ ꓕꓳ ꓶ 13 ꓕꓱ 4 ꓝꓲꓸ ꓗꓪ꓾ ꓐꓯ ꓟꓴ ꓫꓬꓹ ꓒ 13 ꓕꓱ 4 ꓝꓲꓸ 5 ꓝꓲꓸ ꓗꓪ ꓕꓱ ꓡꓱ ꓐꓳ ꓔ ꓡꓳ꓿ 13 ꓕꓱ 4 ꓝꓲꓸ 5 ꓝꓲꓸ꓿ ꓖꓳ ꓡꓱ ꓠꓬꓲ ꓠꓴ ꓠꓬ ꓙꓲꓻ ꓐꓬꓱꓽ ꓙꓲꓻ ꓪꓴꓸˍ ꓟꓲ ꓕꓽ ꓓꓳꓻ꓾ ꓟꓽ ꓫꓬꓻ ꓟ ꓮꓸ ꓫꓵˍ ꓟꓲ ꓕꓽ ꓜꓽ꓿ ꓮ ꓡꓲꓳ ꓐꓯ ꓠꓬ ꓠꓴ ꓠꓽ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓤ ꓦꓵꓻ ꓡ ꓠꓬ ꓬꓲ ꓔꓯ ꓪꓴꓸ ꓓꓵ ꓛꓳꓹ ꓖꓶ ꓟꓽ ꓓ꓿ ꓬꓲ ꓦꓵꓻ ꓡ ꓕꓲ ꓠꓬꓲ ꓗꓪ ꓐꓰ ꓬꓲ ꓔꓯ ꓪꓴ-ꓢ ꓐꓱ ꓶ ꓢꓲ ꓚꓰꓸ ꓗꓷ ꓢꓲ ꓠꓻ ꓢꓲ ꓡꓲ ꓬꓰ ꓝꓲ꓿ ꓬꓲ ꓠꓽ ꓬꓲ-ꓢꓷ-ꓡꓰ ꓐꓴ ꓔꓯ ꓩꓲ-ꓡꓲ-ꓫꓲ ꓡ ꓞꓳ ꓡꓯꓼ ꓒꓯꓹ ꓗꓪ ꓐꓰ ꓚꓬꓴ ꓪꓴꓸ ꓔꓴ ꓢꓴ ꓒꓬꓱꓼ ꓡ ꓥꓳ ꓐꓯˍ ꓡꓳ꓿ ꓢ-ꓟꓴ-ꓢꓳ-ꓠ ꓠꓬ ꓬꓲ ꓐꓹ ꓐ ꓟꓹ ꓟ ꓠꓬ ꓞꓳ ꓡꓱꓽ ꓟ ꓞꓳ ꓡꓱꓽ ꓒ ꓥ ꓪ꓿ ꓖꓳ ꓠꓬꓲ ꓟꓴꓽ ꓗꓪ ꓝꓲ ꓓꓴ ꓡꓰ ꓠꓴ ꓔꓯ ꓠꓬ ꓤ ꓕꓲ ꓣꓳ ꓦꓵꓻ ꓝꓸ ꓥꓳ꓿ ꓬꓲ ꓠꓬ ꓪꓴ-ꓢ ꓟꓲꓽ ꓙꓬ ꓗꓪ ꓠꓻ ꓢꓲ ꓡꓲ ꓬꓰ ꓔ ꓢꓴ ꓐꓯˍ ꓟ ꓠꓬ ꓢꓲ ꓚꓰꓸ ꓔ ꓢꓴ꓾ ꓢꓲ ꓓꓳ ꓡ ꓢꓴ꓾ ꓠꓱꓸ ꓐꓯꓼ ꓞꓳ ꓤ ꓔꓯ ꓟꓽ ꓫꓱˍ ꓟ ꓠꓻ ꓢꓲ ꓡꓲ ꓐꓯˍ ꓟ ꓠꓬ ꓪꓴ-ꓢ ꓐꓱ ꓶ ꓔꓲ ꓚꓰꓸ ꓗꓷ ꓟ ꓡ ꓞꓳ ꓥ ꓪ꓿ ꓖꓳ ꓡꓱ ꓠꓬꓲ ꓪꓴꓸ ꓞꓱꓻ ꓛꓳ ꓟꓽ ꓓ꓿ ꓬꓲꓼ ꓡ ꓟ ꓙꓲꓻ ꓐꓬꓱ ꓙꓲꓻ ꓪꓴꓸˍ ꓟꓲ ꓓꓳꓻ ꓟꓽ ꓓ꓿ ꓮꓽ ꓘꓶꓸ ꓟꓽ ꓣꓱꓽ ꓟ ꓖꓶ ꓓꓳꓻ ꓟꓽ ꓓ꓾ ꓣꓱꓽ ꓟ ꓖꓶ ꓓꓳꓻ ꓟꓽ ꓓ ꓕꓱ ꓡꓱ ꓟꓸ ꓩꓴ ꓡ ꓐ꓿ ꓖꓳ ꓡꓱ ꓢꓲ ꓠꓲ ꓟꓽ ꓫꓬꓻ ꓟꓸ ꓫꓵˍ ꓟꓲ ꓜꓽ ꓟꓽ ꓓ ꓐꓰ ꓬꓲ ꓟꓽ ꓟ ꓔꓯ ꓙꓳ ꓡꓰ ꓟꓽ ꓙꓳˍ ꓕꓯ ꓡꓰ ꓕꓱ ꓡꓱ ꓟꓸ ꓖꓶ ꓔ ꓟ ꓢ-ꓟꓴ-ꓢꓳ-ꓠ ꓟꓸ ꓟꓲ ꓕꓱ ꓡꓱ ꓥ ꓐꓷ꓿ ꓢ-ꓟꓴ-ꓢꓳ-ꓠ ꓧꓪꓽ ꓙꓲ ꓡꓵꓸ ꓕꓱ ꓟ ꓠꓽ ꓠꓲ ꓠꓻ ꓢꓲ ꓡꓲ ꓬꓰ ꓔ ꓢꓴ ꓬꓲ-ꓢꓷ-ꓡꓰ ꓡ ꓞꓳ ꓮ ꓡꓲ ꓐꓰ ꓟꓽ ꓗꓹ꓾ ꓦꓲ ꓐꓬꓱ ꓡ ꓞꓳ ꓮ ꓡꓲ ꓐꓰ ꓟꓽ ꓗꓹ ꓟ ꓪꓴꓸ ꓗꓪ ꓙꓳ ꓢꓲ ꓚꓰꓸ ꓓꓳ ꓡ ꓟ ꓒꓲ ꓢꓯꓼ ꓮ ꓡꓲ ꓥ ꓟꓲ ꓢꓲ ꓑꓯ ꓫꓬ ꓐꓯˍ ꓟ ꓢꓲ ꓚꓰꓸ ꓓꓳ ꓡ ꓟ ꓞꓳ ꓤ ꓕꓲ ꓟ ꓥ ꓙꓳ꓿ ꓖꓳ ꓡꓱ ꓥ ꓟ ꓑꓶꓸ ꓓꓴ ꓪꓴ-ꓢ ꓠꓬ ꓬꓲ ꓔꓯ ꓬꓰ ꓝꓲˍ ꓟ ꓙꓵꓽ ꓗ ꓟꓲ ꓙꓳˍ꓿ ꓟꓽ ꓫꓬꓻ ꓟ ꓟꓲ ꓕꓽ ꓤ꓾ ꓙꓲꓻ ꓐꓬꓱ ꓙꓲꓻ ꓪꓴꓸ ꓖꓶ ꓕꓽ ꓓꓳ ꓐꓯˍ ꓟ ꓬꓲ ꓫꓵꓹ ꓙꓵꓽ ꓪꓴꓸ ꓞꓱꓻ ꓖꓶ ꓛꓳꓹ ꓟꓽ ꓓ꓿ ꓠꓱꓸ ꓐꓯꓼ ꓟꓽ ꓢꓲ ꓚꓰꓸ ꓔ ꓢꓲ ꓠꓬ ꓛꓳꓹ ꓓꓰ ꓖ꓾ ꓬꓲ ꓔꓯ ꓟ ꓠꓬ ꓪꓴꓸ ꓞꓱꓻ ꓛꓳꓹ ꓟꓽ ꓓ꓿ ꓦꓵꓻ ꓡ ꓕꓲ ꓠꓬꓲ ꓗꓪ ꓐꓰ ꓛꓳꓹ ꓟꓽ ꓓ ꓐꓰ ꓕꓱ ꓡꓱ ꓘꓶꓻ ꓙꓵꓽ ꓗ ꓟꓲ ꓕꓱ ꓡꓱ ꓖꓶ ꓔ ꓐꓷ꓿ ꓳꓸ ꓟ ꓠꓬ ꓧꓪꓽ ꓙꓲ ꓡꓵꓸ ꓬꓲ ꓫꓵꓼ ꓢ-ꓟꓴ-ꓢꓳ-ꓠ ꓠꓯꓸꓼ ꓗꓪ ꓠꓬ ꓞꓳ ꓤ ꓧꓪꓽ ꓙꓲ ꓡꓵꓸ ꓡꓰ ꓐꓰ ꓟꓽ ꓗ꓾ ꓬꓲ ꓔꓯ ꓟ ꓠꓬ ꓪꓴ-ꓢ ꓐꓱ ꓶ ꓠꓻ ꓢꓲ ꓡꓲ ꓬꓰ ꓔ ꓟ ꓑꓶꓸ ꓓꓴ ꓬꓲ ꓫꓵꓼ ꓥ ꓪ ꓐꓰ ꓚꓵꓸ ꓔ ꓠ ꓗꓹ ꓡꓳ꓿ ꓖꓳ ꓡꓱ ꓥ ꓟꓲ ꓢ-ꓟꓴ-ꓢꓳ-ꓠ ꓧꓪꓽ ꓙꓲ ꓡꓵꓸ ꓘꓴꓽ ꓗꓪ ꓗꓷ ꓟ ꓠꓬ ꓮꓸ ꓫꓵ ꓔꓯ ꓗꓷ ꓐꓯ ꓕꓯ ꓠꓬ ꓐꓯ ꓟꓴ ꓫꓬꓹ ꓒ 14 ꓕꓱ 3 ꓝꓲꓸ ꓗꓪ ꓡꓳꓸ ꓠꓬ ꓕꓯ ꓕꓲ ꓠꓯꓼ ꓡꓳ ꓒꓱ ꓗꓪ ꓩꓲ-ꓡꓲ-ꓫꓲ ꓮꓸ ꓟꓲ ꓜꓽ ꓟꓶ ꓜꓽ ꓔꓯ ꓮꓽ ꓘꓶꓸ ꓠꓲꓹ ꓠꓵˍ ꓥ ꓙꓳ꓿ ꓪꓴꓸ ꓕꓽ ꓬꓲ ꓐꓹ ꓐ ꓟꓹ ꓟ ꓠꓲ ꓐꓯ ꓖꓶˍ ꓟ ꓠꓬ ꓮ ꓡꓲ ꓐꓯˍ ꓥ ꓐꓯ ꓕꓽ ꓠꓽ ꓠꓲ ꓬꓲ ꓐꓹ ꓐ ꓟꓹ ꓟ ꓠꓲ ꓐꓯ ꓖꓶˍ ꓟ ꓠꓽ ꓠꓲ ꓕꓱ ꓡꓱ ꓐꓯˍ ꓥ꓿ ꓬꓲ ꓥ ꓜꓽꓳ ꓣꓳ ꓬꓲ-ꓢꓷ-ꓡꓰ ꓮꓸ ꓟꓲꓽ ꓜꓽ ꓐꓴ ꓥ ꓟꓲ ꓠꓴ ꓐꓱ ꓶ ꓙꓳˍ ꓟ ꓟꓽ ꓙꓳˍ ꓡ ꓕꓱ ꓡꓱ ꓐꓯˍ꓿ ꓬꓲ-ꓢꓷ-ꓡꓰ ꓮꓸ ꓟꓲꓽ ꓠꓬ ꓕꓲ ꓣꓳ ꓟꓽ ꓐꓲ ꓥ ꓟꓽ ꓠꓵ꓿ ꓮ ꓡꓲ ꓥ ꓟꓲ ꓩꓲ-ꓡꓲ-ꓫꓲ ꓟ ꓟ ꓖꓳ ꓟ ꓔꓯ ꓔꓲ ꓠꓵ ꓥ ꓐꓯ ꓢꓲ ꓬꓲ ꓐꓹ ꓐ ꓟꓹ ꓟ ꓠꓲ ꓘꓶꓸ ꓖꓶˍ ꓟ ꓐꓯ ꓘꓶ ꓔꓯ ꓠ ꓠꓹ ꓠꓲꓹ ꓟꓽ ꓫꓸ꓿ ꓬꓲ ꓓꓵꓽ ꓙꓽˍ ꓟ ꓓꓰꓽ ꓬꓰ ꓠꓲꓹ ꓫꓸ ꓟ ꓢ-ꓟꓴ-ꓢꓳ ꓠ ꓠꓯꓸꓼ ꓗꓪ ꓬꓲ ꓫꓱꓹ ꓕꓲ ꓟ ꓕꓱ ꓡꓱ ꓙꓳˍ ꓐꓷ ꓐꓰ ꓢꓲ ꓪꓽ ꓓ ꓥ꓿ ꓠꓬꓲꓽ ꓫꓱꓹ ꓕꓲ ꓫꓱꓹ ꓟ ꓥꓳ ꓐꓯ ꓥꓳ ꓐꓯ ꓠꓬ ꓐꓯ ꓟꓴ ꓫꓬꓹ ꓒ 16 ꓕꓱ 1 ꓝꓲꓸ ꓗꓪ ꓖꓶ ꓢ ꓗꓪ ꓛꓲ ꓕꓯ ꓖꓳ ꓪꓴꓽ ꓟ ꓐꓰ ꓕꓲ ꓪꓺꓼ ꓬꓲꓼ ꓔ ꓥ ꓙꓳ꓿ ꓖꓳ ꓪꓴꓽ ꓟ ꓐꓰ ꓕꓲ ꓪꓺꓼ ꓬꓲꓼ ꓔ ꓢꓲ ꓠꓲ ꓮꓽ ꓡ ꓟꓶꓽ ꓕꓲ ꓡꓯꓼ ꓡ ꓓꓴ ꓬꓰ ꓕꓽ ꓡꓳ ꓒꓱ ꓗꓹ ꓘꓶꓽ ꓟ ꓖꓶ ꓢ ꓡꓳ ꓒꓱ ꓗꓹ ꓘꓶꓽ ꓟ ꓚꓵꓽ ꓓꓯ ꓢꓲ ꓠꓬꓲ ꓪꓽ ꓚꓬ ꓑꓱꓸ ꓩꓴ ꓬꓯꓼ ꓥ ꓐꓯ ꓥ꓿ ꓪꓴ-ꓢ ꓠꓬ ꓖꓳ ꓪꓴꓽ ꓟ ꓐꓰ ꓬꓲꓼ ꓔ ꓠꓹ ꓟ ꓪꓴ-ꓢ ꓠꓲꓹ ꓡꓶꓽ ꓥ ꓡ꓿ ꓟꓽ ꓫꓬꓻ ꓟ ꓫꓬꓼ ꓟꓲ ꓕꓽ ꓬꓰ ꓐꓯ ꓠꓴ ꓬꓲ ꓔꓯ ꓟ ꓪꓴꓸ ꓟ ꓠꓽ ꓠꓲ ꓪꓴ-ꓢ ꓐꓯ ꓘꓶꓽ ꓔꓯ ꓟꓽ ꓛꓳ꓿ ꓬꓲ ꓠꓯꓸꓼ ꓗꓪ ꓠꓬ ꓙꓵꓻ ꓫꓬꓻ ꓟ ꓓꓰꓽ ꓗꓷ ꓠ ꓔ ꓟ ꓦꓬꓼ ꓛꓳꓽ ꓧꓪ ꓟ ꓝꓴꓲ ꓠꓲꓹ ꓒꓴ ꓠꓲꓹ ꓙꓬ ꓟ ꓝꓴꓲ ꓬꓲ ꓗꓳ ꓓꓱꓽ ꓗꓪ ꓗꓶ ꓔꓺꓳ꓿ ꓧꓪꓽ ꓙꓲ ꓡꓱꓸ ꓟ ꓗꓪ ꓢ-ꓟꓴ-ꓢꓳ ꓠ ꓧꓪꓽ ꓙꓲ ꓡꓱꓸ ꓗꓪ ꓕꓱ ꓡꓱ ꓗꓶ ꓔ ꓐꓷ ꓐꓰ ꓢꓲ ꓢꓷꓸ ꓟꓽ ꓓ ꓥ꓿ ꓕꓱ ꓟ ꓡꓰ ꓟꓽ ꓞꓲ ꓕꓲ ꓗꓪ ꓓꓶ-ꓡꓲ-ꓡ ꓡꓯ ꓖꓳꓼ ꓗꓪ ꓬꓲꓼ ꓟꓶ ꓡꓰˍ ꓟ ꓠꓬꓲꓽ ꓢ ꓧꓪꓹ ꓔꓳꓹ ꓜꓳꓽ ꓥ꓿ ꓕꓲ ꓧꓪꓹ ꓟ ꓬꓲ ꓪꓽ ꓔꓯ ꓠꓬ ꓦꓲ ꓚ ꓛꓬꓹ ꓦꓲ ꓬꓲ ꓫꓵꓽ ꓫꓵꓽ ꓚꓱꓹ ꓡꓰ ꓞꓳ ꓠꓬ ꓥꓪ ꓔꓯ ꓠꓬ ꓢꓴ ꓠꓲ ꓣꓴ ꓓꓳꓽ ꓬꓰ ꓥꓳ꓾ ꓥ ꓢꓯꓼ ꓟꓽ ꓙꓳ ꓡ ꓐꓯ ꓗꓷꓳ꓿ ꓮ ꓕꓯ ꓛꓱꓼ ꓡꓱꓼ ꓙꓲ ꓟ ꓕꓱ ꓡꓱ ꓔꓳ ꓕꓱ ꓡꓱ ꓔꓳ ꓢꓲ ꓠꓲ ꓓꓶ-ꓡꓲ-ꓡ ꓡꓯ ꓖꓳꓼ ꓗꓪ ꓬꓲꓼ ꓟꓶ ꓬꓲ ꓝꓲ ꓔꓱꓹ ꓡꓱ ꓔꓱꓹ ꓡꓱ ꓞꓳ ꓗ ꓠꓬꓽ ꓝꓲ ꓪꓴꓸ ꓡꓰ ꓖꓶ ꓛꓱꓼ ꓡꓱꓼ ꓙꓲ ꓓꓳꓹ ꓠꓽ ꓟꓽ ꓐꓯˍ ꓠꓯ ꓖꓳ ꓡꓱ ꓥ ꓟꓲ ꓬꓲꓼ ꓡ ꓟ ꓟꓽ ꓓꓳ ꓕꓽ ꓮ ꓠꓬ ꓞꓳ ꓖꓶ ꓞꓳ ꓗ ꓠꓬ ꓗ ꓟꓽ ꓫꓵ ꓫꓵ ꓞꓳ ꓧꓪ ꓔꓯ ꓥ ꓟꓽ ꓢꓷ꓿ ꓪꓴꓸ ꓡꓰ ꓞꓳ ꓥ ꓪ ꓮ ꓟꓶ ꓠꓬ ꓢ-ꓟꓴ-ꓢꓳ ꓠꓳ ꓛꓳꓽ ꓙꓳ ꓢꓴ ꓡꓺꓳ ꓐꓯ ꓕꓯ ꓠꓬ ꓔꓴ ꓡ ꓕꓯ ꓠꓬ ꓒꓶꓽ ꓘꓬ ꓞꓰꓻ ꓗꓪ ꓕꓲ ꓧꓪꓹ ꓟ ꓥꓳ ꓐꓯ ꓥꓳ ꓐꓯ ꓠꓬ ꓥ ꓪꓴꓸ ꓞꓱꓻ ꓫꓵꓽ ꓐꓴ ꓟ ꓜꓽ ꓟꓶ ꓜꓽ ꓠꓲ ꓗꓪ ꓬꓯꓼ ꓛꓲ ꓓꓴ ꓟ ꓗꓪ ꓕꓱ ꓡꓱ ꓛꓲ ꓔ ꓪꓴꓽ ꓓ ꓥ ꓢꓯꓼ ꓟꓽ ꓙꓳ ꓬꓰ ꓠꓯ ꓐꓯ ꓪꓴꓽ ꓗꓹ ꓠꓬ ꓪꓴꓸ ꓡꓰ ꓪꓴꓸ ꓡꓰ ꓐꓯ ꓖꓴ ꓕꓽ ꓠꓽ ꓠꓲ ꓪꓴꓸ ꓟ ꓔꓯ ꓛꓲ ꓗꓹ ꓠꓬ ꓝꓲ ꓮ ꓡꓲ ꓛꓲ ꓟ ꓛꓲ ꓗꓹ ꓠꓬ ꓝꓲ ꓗ ꓟꓴ ꓛꓲ ꓫꓵ ꓛꓲ ꓠꓬ ꓝꓲ ꓥ ꓟꓽ ꓢꓷ ꓟꓽ ꓛꓲ ꓠꓬ ꓝꓲ ꓚꓬ ꓐꓯ ꓙꓲ ꓙꓲ ꓒꓶꓽ ꓟꓽ ꓬꓰ ꓚꓬ ꓐꓯ ꓪꓴꓸ ꓞꓱ ꓛꓲ ꓡ ꓕꓽ ꓔꓬ ꓢꓷ ꓥꓳ꓿ ꓖꓳ ꓟ ꓡꓰ ꓟꓽ ꓞꓲ ꓬꓲ ꓟꓶꓽ ꓗꓪ ꓕꓴ ꓡꓰˍ ꓟ ꓬꓲ ꓟꓶꓽ ꓗꓪ ꓛꓲ ꓡ ꓕꓯ ꓥ ꓔꓯꓹ ꓦꓵꓻ ꓡ ꓕꓲ ꓠꓬ ꓡꓰ ꓪꓴꓸ ꓞꓱ ꓟꓽ ꓛꓳ ꓐꓯ ꓐꓯ ꓢꓯ꓿ ꓪꓴꓸ ꓞꓱ ꓟꓽ ꓛꓳ ꓗꓷ ꓕꓽ ꓥ ꓠꓱꓸ ꓐꓯ ꓢꓴˍ ꓡꓰ ꓐꓰ ꓢꓯꓼ ꓐꓽ ꓡꓰ ꓠꓯ ꓐꓯ ꓠꓴ ꓔꓱꓹ ꓔꓱꓹ ꓟꓸ ꓪꓴꓽ ꓩꓴ ꓙꓳ꓿ ꓪꓴꓸ ꓡꓰ ꓟꓸ ꓪꓴꓽ ꓩꓴ ꓕꓽ ꓠꓽ ꓠꓲ ꓬꓲ ꓢꓲ ꓟ ꓠꓲ ꓬꓲ ꓡꓯꓼ ꓖꓳ ꓗꓪ ꓬꓲꓼ ꓟꓶ ꓠꓬꓹ ꓝꓲ ꓢꓲ ꓠꓲ ꓮꓸ ꓫꓵ ꓔꓳ ꓢꓲ ꓬꓲꓼ ꓟꓶ ꓠꓬꓹ ꓝꓲˍ ꓟꓲ ꓣꓳ ꓢꓷꓸ ꓖꓴ ꓟꓽ ꓓ꓿ ꓬꓲꓼ ꓡ ꓟ ꓔꓲ ꓟꓽ ꓓꓳ ꓕꓽ ꓠꓽ ꓪꓴꓸ ꓠꓬꓲ ꓔꓯ ꓔ ꓒꓵꓽ ꓖꓴ ꓟꓽ ꓙꓳ꓿ ꓮ ꓡꓲ ꓗꓷ ꓡꓰ ꓟ ꓤ ꓟꓶ ꓠꓬꓲ ꓠꓯꓸꓼ ꓗꓪ ꓓꓶ ꓡꓰ ꓡ ꓡꓯꓼ ꓖꓳ ꓗꓪ ꓬꓲꓼ ꓟꓶ ꓠꓬꓹ ꓕꓽ ꓳ ꓞꓱꓽ ꓟ ꓮ ꓩꓴ ꓡꓰ ꓖꓶ ꓩ ꓥ ꓟꓲ ꓚꓬ ꓡꓰ ꓟꓽ ꓚ ꓠꓴ ꓡꓰ ꓛꓳ ꓟ ꓛꓳ ꓗ ꓐꓰ ꓟꓽ ꓢꓲ ꓳ ꓗꓪ ꓡꓰ ꓟꓶ ꓗ ꓠꓬꓲ ꓕꓽ ꓕꓱ ꓢ-ꓟꓴ-ꓢꓴ-ꓠꓴ ꓔꓴ ꓠꓴ ꓔꓯ ꓛꓳꓽ ꓙꓳ ꓢꓴ ꓩꓲ-ꓡꓲ-ꓫꓲ ꓡ ꓪ ꓐꓯ ꓕꓽ ꓬꓲ ꓠꓬ ꓧꓶꓸ ꓕꓯ ꓟ ꓡꓰ ꓐꓰ ꓢꓯꓼ ꓙꓳ ꓚꓵ ꓫ ꓠꓬꓲ ꓕꓲ ꓔꓶꓹ ꓔꓶ ꓠꓬ ꓗꓪ ꓐꓽ ꓠꓬꓲ ꓔꓶꓹ ꓔꓶ ꓠꓬ ꓐꓳ ꓡꓱ ꓬꓲ ꓢꓲ ꓠꓲ ꓞꓳ ꓠꓲ ꓡꓳ ꓔꓵꓹ ꓡꓰ ꓮ ꓕꓲ ꓠꓬ ꓔꓲ ꓪꓽ ꓠꓬꓲ ꓫꓵꓽ ꓞꓳ ꓤ ꓔꓯ ꓠꓽ ꓬꓲ ꓢꓶꓽ ꓓꓳ ꓝꓲ ꓟꓽ ꓓ꓿ ꓬꓲ ꓢꓶꓽ ꓓꓳ ꓠꓬ ꓣꓳ ꓔꓯ ꓝꓴꓲ ꓙꓳ ꓡ ꓥ ꓕꓱ ꓡꓱ ꓐꓯ ꓢꓲ ꓠꓲ ꓮ ꓕꓽ ꓥ ꓠꓬ ꓧꓳ ꓧꓳ ꓗꓸ ꓓ ꓠꓲ ꓛꓱꓸ ꓡꓱꓼ ꓟ ꓠꓲ ꓮꓸ ꓔꓳ ꓟ ꓛꓳ ꓢꓲ ꓠꓬ ꓢꓶꓽ ꓟ ꓗꓪ ꓕꓱ ꓡꓱ ꓐꓰ ꓠꓬꓲꓽ ꓐꓽ ꓡꓱꓸꓼ ꓗꓸ ꓗꓸ ꓑꓳ ꓩꓴ ꓫꓵꓽ ꓥꓳ꓿ ꓮ ꓡꓲ ꓠꓬ ꓢꓶꓽ ꓟ ꓠꓬ ꓔꓶ ꓗꓷ ꓝꓲ ꓕꓲ ꓠꓬꓲ ꓕꓲ ꓠꓬꓲ ꓡꓳ ꓙꓱ ꓖꓳ꓾ ꓕꓲ ꓠꓬꓲ ꓕꓲ ꓠꓬꓲ ꓡꓳ ꓙꓱ ꓖꓳ꓾ ꓡꓳ ꓙꓱ ꓐꓯˍ ꓟ ꓕꓱ ꓟ ꓠꓽ ꓠꓬꓲ ꓜꓻ ꓧꓶꓽ ꓜꓻ ꓶꓽ ꓤ ꓟ ꓡꓽ ꓕꓸ ꓜꓻ ꓟ ꓢꓶꓽ ꓟ ꓬꓲ ꓒꓴ ꓗ ꓡ ꓠ ꓕꓱ ꓡꓱ ꓧꓶꓽ ꓧꓶꓽ ꓶꓻ ꓕꓲ ꓫꓵꓽ ꓟ ꓶꓸ ꓡꓱꓽ ꓡꓱꓽ ꓠꓬꓹ ꓝꓲ ꓕꓱ ꓡꓱ ꓫꓸ ꓟꓴ ꓫꓸ ꓚꓬ ꓗꓷ ꓡꓰꓳ꓿ ꓢ-ꓟꓴ-ꓢꓴ-ꓠ ꓔꓯ ꓟꓳꓸ ꓡꓳꓸ ꓠꓬ ꓕꓯ ꓪꓴ-ꓢ ꓡꓰ ꓢꓲ ꓚꓰꓸ ꓔ ꓟ ꓧꓪꓽ ꓙꓲ ꓡꓱꓸ ꓫꓵꓽ ꓬꓰ ꓠꓹ ꓟ ꓪꓴ-ꓢ ꓠꓲꓹ ꓡꓶꓽ ꓕꓱ ꓡꓱ ꓥꓳ꓿ ꓧꓪꓽ ꓙꓲ ꓡꓱꓸ ꓫꓵꓽ ꓬꓰ ꓢꓲ ꓠꓬꓲ ꓩꓲ-ꓡꓲ-ꓫꓲ ꓡ ꓞꓳ ꓡꓯꓼ ꓒꓯꓹ ꓗꓪ ꓐꓰ ꓚꓱꓹ ꓙ ꓢꓴ ꓬꓰ ꓠꓹ ꓟ ꓪꓴ-ꓢ ꓢꓲ ꓚꓰꓸ ꓔ ꓟ ꓥ꓿ ꓠꓻ-ꓢꓲ-ꓡꓲ ꓐꓯˍ ꓟ ꓠꓬ ꓓꓻ ꓒ ꓢꓷꓸ ꓒ ꓪꓽ ꓠꓬꓲ ꓒ ꓢꓯꓼ ꓙꓳ ꓒ ꓛꓴꓽ ꓙꓳ ꓢꓴ ꓡꓯꓼ ꓒꓯꓹ ꓗꓪ ꓐꓰ ꓚꓬꓴ ꓙ ꓠꓹ ꓟ ꓕꓱ ꓡꓱ ꓢꓲ ꓚꓰꓸ ꓔꓳ꓿ ꓖꓳ ꓡꓱ ꓥ ꓟꓲ ꓢ-ꓟꓴ-ꓢꓴ-ꓠ ꓗꓴ ꓓꓵꓽ ꓗꓪ ꓗꓶꓸ ꓟ ꓐꓯ ꓠꓬ ꓪꓴ-ꓢ ꓠꓲꓹ ꓒꓴˍ ꓟ ꓮꓽ ꓘꓶꓸ ꓟꓽ ꓗꓷ꓿ ꓮꓽ ꓐꓽˍ ꓟ ꓔꓯ ꓟꓸ ꓟꓽ ꓠ ꓟ ꓗꓷ꓾ ꓦꓬꓼ ꓛꓳꓽ ꓧꓪˍ ꓟ ꓗꓷ꓾ ꓤ ꓬꓲꓼ ꓓꓳ ꓬꓲꓼˍ ꓟ ꓗꓷ꓾ ꓕꓱ ꓡꓱ ꓗꓷ ꓡꓰˍ ꓟ ꓑꓶꓸ ꓓꓴ ꓛꓴꓽ ꓙꓳ ꓢꓴ ꓡꓯꓼ ꓒꓯꓹ ꓗꓪ ꓓꓳꓽ ꓡꓰꓳ꓿ ꓠꓬ ꓢꓶꓽ ꓗꓴꓷꓼ ꓗꓷꓳ꓾ ꓠꓬ ꓢꓶꓽ ꓑꓳ ꓡꓰꓳ꓾ ꓫꓸ ꓟꓴ ꓫꓸ ꓚꓬ ꓕꓲ ꓠꓬꓲ ꓕꓲ ꓠꓬꓲ ꓘꓶꓻ ꓙꓵ ꓟꓶ ꓡꓰꓳ꓿ ꓗꓳ ꓕꓯ ꓗꓸ ꓠꓯꓸ ꓕꓽ ꓠꓬ ꓔꓯ ꓟꓶ ꓫꓵꓻ ꓡꓰ ꓕꓽ ꓠꓬ ꓬꓳꓸ ꓞꓱꓽ ꓖ ꓔꓯ ꓣꓱꓽ ꓡ ꓙꓳ꓿ ꓣꓱꓽ ꓡ ꓕꓯ ꓠꓬ ꓪꓴ-ꓢ ꓥ ꓖꓴ ꓟꓽ ꓜꓳꓽ ꓡꓰ ꓪ꓿ ꓠꓬꓲꓸ ꓟꓬ ꓚꓳꓸ ꓠꓲ ꓟꓽ ꓓ ꓪ꓿ ꓥ ꓠꓲ ꓩꓲ-ꓡꓲ-ꓫꓲ ꓡ ꓞꓳ ꓡꓯꓼ ꓒꓯꓹ ꓫꓵꓻ ꓓꓴ ꓥꓳ꓿ ꓖꓳ ꓠꓬꓲ ꓥ ꓔꓯ ꓢꓯꓼ ꓪꓽ ꓟ ꓮꓸ ꓔꓲꓸ ꓖꓶ ꓡꓯ ꓐꓯ ꓕꓽ ꓦꓲ ꓢ ꓝꓸ ꓦꓲ ꓟ ꓗꓪ ꓬꓲ ꓙꓳꓽ ꓘꓪ ꓙꓳ ꓶꓻ ꓩꓴ ꓡ ꓕꓽ ꓠꓽ ꓠꓲ ꓡ ꓞꓳ ꓢ ꓔꓴ ꓟ ꓬꓲ ꓮ ꓐꓲ ꓕꓲ ꓛꓳ ꓫꓵꓻ ꓠ ꓗꓷ ꓡꓰꓳ ꓙꓳ꓿ ꓕꓱ ꓟ ꓠꓬ ꓐꓯ ꓟꓴ ꓫꓬꓹ ꓒ 16 ꓕꓱ 30 ꓝꓲꓸ 31 ꓝꓲꓸ ꓗꓪ ꓐꓳ ꓔ꓿ ꓪꓴ-ꓢ ꓡꓰ ꓬꓲ ꓔꓯ ꓬꓲ ꓜꓶꓻ ꓦꓬꓼ ꓠꓬꓲ ꓗꓪ ꓒꓲ-ꓡꓲ-ꓫꓲ ꓡ ꓞꓳ ꓔꓯ ꓚꓬꓴ ꓙ ꓢꓴ ꓬꓰ ꓠꓹ ꓟ ꓙ ꓟꓳ ꓔ ꓥ ꓟꓲ ꓬꓲ ꓜꓲ ꓟꓽ ꓬꓰˍ ꓟ ꓑꓶꓸ ꓓꓴ ꓪꓴ-ꓢ ꓕꓵꓼ ꓪ ꓔꓯ ꓟꓽ ꓛꓳˍ ꓟ ꓑꓶꓸ ꓓꓴ ꓬꓲ ꓧꓪꓽ ꓙꓲ ꓡꓱꓸ ꓗꓪ ꓠꓬ ꓬꓲ ꓐꓲꓽ ꓓꓰꓽ ꓗꓷ ꓬꓲ ꓐꓲꓽ ꓓꓰꓽ ꓗꓷ ꓬꓲ ꓫꓵꓽ ꓟ ꓟꓽ ꓗꓷ ꓟ ꓑꓶꓸ ꓓꓴ 20 ꓘꓳꓼ ꓡꓰ ꓒꓲ-ꓡꓲ-ꓫꓲ ꓡ ꓞꓳ ꓡꓯꓼ ꓒꓯꓹ ꓗꓪ ꓐꓰ ꓚꓬꓴ ꓙ ꓢꓴ ꓬꓰ ꓗꓷ ꓙꓳ꓿ ꓟꓴꓽ ꓖꓪ ꓕꓳ ꓶ 90 ꓕꓱ 10 ꓝꓲꓸ ꓗꓪ ꓠꓬ ꓓ-ꓪꓵ ꓡꓰ ꓐꓯ ꓕꓯ ꓕꓱ ꓡꓱ ꓐꓯ ꓥ꓿ ꓥꓪ ꓠꓴꓽ ꓜꓶꓻ ꓠꓬ 70 ꓘꓳꓼ ꓢꓯꓼ ꓙꓳˍ ꓟ ꓑꓶꓸ ꓓꓴ 80 ꓘꓳꓼ ꓪꓴꓸ ꓠꓬ ꓪꓴꓸ ꓕꓲ ꓙꓶꓽ ꓟ ꓥ ꓪ ꓐꓰ ꓓ-ꓪꓵ ꓡꓰ ꓕꓱ ꓡꓱ ꓐꓯˍ ꓥꓳ꓿ ꓖꓳ ꓕꓯ ꓢ-ꓟꓴ-ꓢꓴ ꓠ ꓠꓽ 20 ꓘꓳꓼ ꓡꓰ ꓬꓲ-ꓢꓷ-ꓡꓰ ꓡ ꓞꓳ ꓔꓯ ꓧꓳꓽ ꓢꓴ ꓬꓰˍ ꓟ ꓮꓸ ꓫꓵ ꓪꓴꓸ ꓠꓬꓲ ꓥ ꓡ꓿ ꓧꓪꓽ ꓙꓲ ꓡꓱꓸ ꓟ ꓪꓴꓸ ꓡꓰ 20 ꓘꓳꓼ ꓣꓱꓽ ꓢꓲ ꓐꓶꓽ ꓡꓰˍ ꓡ꓿ ꓜꓽ ꓟꓴ ꓟꓽ ꓜꓳꓽ ꓟ ꓑꓶꓸ ꓓꓴ ꓐꓶꓽ ꓡꓰˍ ꓟ ꓡꓳ ꓒꓬꓱꓼ ꓡꓺꓳ꓿ ꓖꓳ ꓠꓬꓲ ꓢ-ꓟꓴ-ꓢꓴ ꓠꓽ ꓬꓲ ꓜꓶꓻ ꓗꓪ ꓥ ꓟꓲ ꓓꓴ ꓓꓴ ꓤ ꓢꓯꓸ ꓔꓬ ꓪˍ ꓟ ꓠꓬ ꓮꓸ ꓫꓵ ꓪꓴꓸ ꓠꓬꓲ ꓥ ꓡ ꓐꓯ ꓕꓯ ꓠꓬ ꓧꓪꓽ ꓙꓲ ꓡꓱꓸ ꓬꓲ ꓫꓵꓼ ꓗꓪ ꓠꓬ ꓛꓱꓼ ꓡꓱꓼ ꓙꓲ ꓬꓲ ꓫꓵꓼ ꓪꓴ-ꓢ ꓠꓲꓹ ꓒꓴˍ ꓟ ꓓꓰꓽ ꓗꓷ ꓠ ꓗꓹ ꓟ ꓠꓬ ꓚꓲ ꓛꓬ ꓠꓲꓹ ꓡꓶꓽ ꓗꓷ ꓗꓷ ꓟ ꓑꓶꓸ ꓓꓴ ꓐꓶꓽ ꓡꓰ ꓪ꓿ ꓔꓳꓹ ꓟꓽ ꓘꓴꓽ ꓢꓲ ꓐꓶꓽ ꓡꓰ ꓪ ꓐꓰ ꓢꓷꓸ ꓠꓽ ꓔ ꓥ꓿ ꓝꓮꓲ ꓕꓲ ꓣꓳ ꓔꓯ ꓡꓳꓸ ꓠꓬꓹ ꓕꓯ ꓬꓴ-ꓓ ꓔꓯ ꓡꓳꓸ ꓟꓴ ꓓ꓿ ꓬꓴ-ꓓ ꓠꓬ ꓬꓲ-ꓢꓷ-ꓡꓰ ꓗꓳ ꓡꓳ ꓗꓪ ꓢꓲ ꓚꓰꓸ ꓓꓳ ꓡ ꓟ 12 ꓣꓳ ꓬꓰ-ꓢꓴ ꓬꓲ ꓛꓳꓽ ꓒꓯꓹ ꓬꓲ ꓒ ꓕꓲ ꓗꓪ ꓟꓳꓼ ꓡꓳ ꓢ ꓗꓪ ꓛꓳ ꓣꓳ 12 ꓣꓳ ꓗꓳ ꓡꓳ ꓗꓪ ꓟ ꓕꓲ ꓣꓳ ꓥ ꓡꓳ꓿ ꓖꓳ ꓠꓬꓲ ꓠꓱꓸ ꓐꓯꓼ ꓬꓴ-ꓓ ꓡ ꓞꓳ ꓐꓴˍ ꓡꓰ ꓐꓰ ꓟꓽ ꓗ 12 ꓣꓳ ꓟ ꓦꓲ-ꓐꓬꓱ ꓡ ꓞꓳ ꓗꓳ ꓡꓳ ꓗꓪ ꓐꓰ ꓢꓲ ꓓꓳ ꓡ ꓟ ꓬꓰ-ꓢꓴ ꓔꓯ ꓟꓳꓼ ꓡꓳ ꓢ ꓗꓪ ꓛꓳ ꓢꓴ 12 ꓣꓳ ꓗꓳ ꓡꓳ ꓗꓪ ꓢꓲ ꓚꓰꓸ ꓔ ꓟ ꓛꓳꓽ ꓒꓯꓹ ꓬꓰ-ꓢꓴ ꓗꓸ ꓠꓯꓸ ꓖꓼ ꓢꓴ ꓢꓳ ꓤ ꓬꓰ-ꓢꓴ ꓢꓲ ꓚꓰꓸ ꓔꓳ ꓫꓵꓽ ꓥ ꓪ꓿ ꓠꓱꓸ ꓐꓯꓼ ꓢꓴ ꓬꓴ-ꓓ ꓡ ꓞꓳ ꓜꓽ ꓙꓵꓽ ꓟ ꓜꓽ ꓟꓽ ꓓ꓿ ꓖꓳ ꓡꓱ ꓥ ꓟꓲ ꓬꓰ-ꓢꓴ ꓐꓰ ꓠ-ꓢꓲ-ꓡꓲ ꓬꓰ ꓔ ꓟ ꓡꓰ ꓐꓰ ꓢꓲ ꓚꓰꓸ ꓟꓶ ꓡꓰ ꓟ ꓬꓴ-ꓓ ꓥꓳ꓿ ꓖꓳ ꓡꓱ ꓥ ꓟꓲ ꓬꓲ ꓠꓯꓸꓼ ꓗꓪ ꓧꓪꓽ ꓙꓲ ꓡꓱꓸ ꓬꓲ ꓫꓵꓼ ꓒꓬꓱꓼ ꓡꓳ꓿ ꓬꓰ-ꓢꓴ ꓔꓯ ꓬꓰ-ꓢꓴ ꓡꓰ ꓢꓲ ꓚꓰꓸ ꓟꓶ ꓡꓰ ꓕꓯ ꓬꓲ ꓫꓵꓼ ꓥꓳ꓿ ꓬꓲ ꓫꓵꓼ ꓗꓷ ꓡꓰˍ ꓟ ꓜꓽ ꓟꓶ ꓠꓬꓲ ꓠꓯꓸꓼ ꓗꓪ ꓮꓸ ꓫꓵ ꓒꓬꓱꓼ ꓡ ꓡ꓿ ꓬꓲ ꓔꓯ ꓟ ꓬꓲ ꓫꓵꓼ ꓟ ꓟꓽ ꓗꓷ꓿ ꓬꓳ-ꓦ ꓕꓳ ꓶ 12 ꓕꓱ 6 ꓝꓲꓸ ꓗꓪ ꓡꓳꓸ ꓠꓬ ꓕꓯ ꓜꓽ ꓟꓶ ꓜꓽ ꓕꓲ ꓣꓳ ꓡꓰ ꓢ ꓦꓯꓸ ꓠꓬꓲ ꓪꓽ ꓟꓴ ꓔ ꓟ ꓠꓻ ꓔꓶ ꓞꓶ ꓐꓯˍ ꓟ ꓬꓰ-ꓢꓴ ꓓꓵꓽ ꓕꓲ ꓡꓰ ꓕꓲ ꓩꓴ ꓡ ꓕꓯ ꓙꓽ ꓖꓴ ꓫꓵꓻ ꓪ꓿ ꓮ ꓣꓷ ꓕꓲ ꓠꓬꓲ ꓪꓽ ꓟꓴ ꓔ ꓟ ꓠꓬ ꓕꓲ ꓒꓯꓹ ꓕꓲ ꓥꓳ꓿ ꓖꓳ ꓕꓯ ꓖꓳ ꓕꓲ ꓦꓬꓼ ꓠꓬꓲ ꓗꓪ ꓕꓲ ꓠꓬꓲ ꓒꓵꓽˍ ꓟ ꓢ ꓦꓬꓼ ꓠꓬꓲ ꓪꓽ ꓟꓴ ꓔ ꓟ ꓒꓴ ꓟ ꓔꓳ ꓚꓬꓹ ꓒꓲꓼ ꓛꓬ ꓗꓪ ꓬꓰ-ꓢꓴ ꓓꓵꓽ ꓕꓲ ꓖꓴ ꓡꓯ ꓟꓯꓸ ꓙꓽ ꓖꓴ ꓠꓲꓹ ꓟꓽ ꓧꓳ ꓕꓲ ꓡꓱ ꓐꓯˍ ꓙꓳ꓿ ꓪꓴꓸ ꓕꓽ ꓬꓳ-ꓦ ꓕꓳ ꓶ ꓐꓳ ꓢꓴ ꓠꓲ ꓐꓯ ꓕꓽ ꓬꓳ-ꓦ 12 ꓕꓱ 6 ꓝꓲꓸ ꓗꓪ ꓐꓯ ꓕꓽ ꓪꓴꓸ ꓡꓰ ꓐꓯˍ꓾ ꓬꓴ-ꓓ ꓠꓬ ꓞꓳ ꓫꓸ ꓔꓯ ꓙꓽ ꓗꓳ ꓠꓬꓲ ꓐꓯˍ ꓟ ꓟꓽ ꓥ꓿ ꓬꓲ ꓠꓬ ꓒꓴ ꓒꓲꓼ ꓘꓴ ꓟꓯꓻ ꓢꓴ ꓥ ꓟ ꓑꓶꓸ ꓓꓴ꓾ ꓒꓴ ꓟꓯꓻ ꓢꓴ ꓥ ꓟ ꓑꓶꓸ ꓓꓴ꓾ ꓖꓳ ꓗꓪ ꓗꓶ ꓔ ꓟ ꓔꓯ ꓘꓴꓽ ꓚꓳ ꓡꓰ ꓠꓬꓲ ꓐꓯ ꓣꓱꓽ ꓫꓵꓽ ꓥ ꓙꓳ꓿ ꓬꓴ-ꓓ ꓠꓯꓸꓼ ꓗꓪ ꓠꓬ ꓟꓽ ꓘꓴꓽˍ ꓟ ꓢꓲ ꓗꓶ ꓓꓴ ꓥꓳ ꓫꓵꓽ꓿ ꓬꓲ ꓠꓲꓹ ꓟ ꓠꓯꓸꓼ ꓗꓪ ꓡꓽ ꓞꓳ ꓡꓵ ꓫꓱꓹ ꓟ ꓘꓴꓽ ꓫꓱꓹ ꓟ ꓠꓬ ꓬꓰ-ꓢꓴ ꓛꓳꓽ ꓒꓯꓹ ꓬꓰ ꓔꓬ ꓥ ꓟꓲ ꓮ ꓔꓲꓸ ꓮ ꓔꓲꓸ ꓘꓴꓽˍ ꓟ ꓡ ꓠꓲ ꓬꓲ ꓖꓳ ꓡꓱ ꓐꓲ ꓞꓹ ꓢꓲ ꓤ ꓟꓶ ꓤ ꓕꓲ ꓣꓳ ꓡꓰ ꓬꓰ-ꓢꓴ ꓔꓯ ꓔꓲ ꓖꓶ ꓡ ꓔꓯ ꓥ ꓟꓲ ꓙꓽ ꓖꓳ ꓫꓵꓽˍ ꓟ ꓡꓰ ꓐꓰ ꓗꓶꓸ ꓖꓶ ꓢꓲ ꓠꓲ ꓪꓴꓸ ꓗꓪ ꓔꓲ ꓒꓴ ꓪ ꓪꓴꓽ ꓢꓲ ꓥ ꓔꓯ ꓡꓯꓽ ꓘꓳˍ ꓡ ꓐꓯˍ ꓥ ꓠꓲ ꓕꓲ ꓒꓯꓼ ꓕꓲ ꓒꓯꓼ ꓕꓲ ꓔꓲ ꓠꓲ ꓛꓲ ꓔꓱꓹˍ ꓙ ꓙꓵꓻ ꓦ ꓖꓼ ꓥꓳ ꓡꓰ ꓐꓯ ꓠꓴ ꓟ ꓕꓱ ꓡꓱ ꓙꓳˍ ꓟꓶ ꓢꓲ ꓠꓲ ꓐꓯ ꓣꓱꓽ ꓫꓵꓽ ꓥ ꓙꓳ꓿ ꓬꓴ-ꓓ ꓕꓱ ꓟ ꓕꓱ ꓡꓱ ꓔ ꓟ ꓑꓶꓸ ꓓꓴ ꓠꓲꓽ ꓪ ꓔꓲ ꓢ-ꓓꓯ ꓠꓬ ꓬꓴ-ꓓ ꓬꓲ ꓠꓲꓽ ꓟ ꓡꓰ ꓔ ꓟ ꓔꓯ ꓟꓳꓻˍ ꓕꓯ ꓬꓰ-ꓢꓴ ꓔꓯ ꓪꓴꓽ ꓤ ꓠꓹ ꓟ ꓐꓱ ꓶ ꓬꓲ ꓠꓲꓽ ꓟ ꓗꓪ ꓕꓱ ꓡꓱ ꓡꓵꓹ ꓢꓴ ꓢꓲ ꓠꓲ ꓒ-ꓡꓲ-ꓢꓷ ꓐꓴ ꓙꓵꓽ ꓗ ꓟꓸ ꓒ ꓐꓴ ꓬꓴ-ꓓ ꓡ ꓞꓳ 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 ꓟ ꓟꓲꓽ ꓙꓬ ꓗꓪ ꓖꓰ ꓢꓲ ꓠꓲ ꓠꓴ ꓪꓽ ꓥꓪ ꓠꓴꓽ ꓢꓲ ꓒꓽ ꓔꓯ ꓮꓽ ꓘꓶꓽ ꓔꓲ ꓢꓰꓼ ꓠꓲꓹ ꓫꓸ ꓐꓷ ꓠꓲ ꓥꓪ ꓠꓴꓽ ꓢꓲ ꓒꓽ ꓠꓴ ꓔꓯ ꓪꓴꓽ ꓖꓶˍ ꓠꓲ ꓟꓸ ꓖꓶˍ ꓠꓲ ꓠꓴ ꓪꓽ ꓥ ꓔꓯ ꓮ ꓠꓬ ꓒꓴ ꓒꓯꓹ ꓮ ꓠꓬ ꓖꓶˍ ꓐꓯ ꓐꓯ ꓔꓯ ꓬꓲ ꓪꓽ ꓠꓬ 30 ꓒꓯꓼ 30 ꓒꓯꓼ ꓖꓶ ꓓꓴ ꓥ ꓐꓰ ꓐꓯ ꓗꓷꓳ꓿ ꓖꓳ ꓕꓯ ꓮ ꓡꓲ ꓗꓷ ꓡꓰ ꓪ 30 ꓒꓯꓼ ꓔꓯ ꓟꓳꓸ ꓪꓴꓽ ꓤ ꓗꓷ ꓕꓯ ꓗꓸ ꓠꓯꓸ ꓒꓴ ꓖꓳ ꓟ ꓬꓲ ꓣꓱꓽ ꓡꓰ ꓣꓱꓽ ꓟꓽ ꓪ꓿ ꓬꓰ-ꓢꓴ ꓔꓯ ꓘꓷꓹ ꓬꓯꓼ ꓒ ꓦꓲ ꓗꓪ ꓐꓯ ꓟꓴ ꓞꓷꓹ ꓗꓷ ꓟ ꓔꓯ ꓟꓳꓻˍ ꓕꓯ ꓬꓲ ꓠꓲꓹ ꓟ ꓗꓪ ꓙꓽ ꓖꓴ ꓡꓰ ꓢꓲ ꓠꓬꓲ ꓚꓵ ꓚ ꓕꓲ ꓚꓱꓹ ꓔꓯꓹ ꓢꓲ ꓠꓲ ꓘꓶꓽ ꓛꓲ ꓔꓳꓹ ꓫꓵ ꓓꓴ ꓟ ꓥ ꓪ꓿ ꓕꓳ ꓟ ꓮꓸ ꓫꓵ ꓪꓴꓸ ꓠꓬꓲ ꓥ ꓡ ꓬꓲ ꓕꓱ ꓡꓱ ꓬꓲ ꓠꓯꓸꓼ ꓗꓪ ꓧꓪꓽ ꓙꓲ ꓡꓱꓸ ꓬꓲ ꓫꓵꓽ ꓟ ꓗꓪ ꓘꓴꓽ ꓫꓱꓹ ꓟ ꓟꓽ ꓙꓳˍ ꓚꓰꓼˍ ꓐꓯˍ ꓪꓴꓸ ꓡꓰ ꓐꓶꓽ ꓡ ꓓꓴˍ ꓟ ꓥ꓿ ꓖꓳ ꓠꓬꓲ ꓬꓴ-ꓓ ꓠꓯꓸꓼ ꓗꓪˍ ꓟꓲ ꓬꓲ ꓡꓵ ꓟ ꓓꓰꓽ ꓡꓯꓼ ꓫꓵ ꓗꓷ ꓡꓯꓼ ꓫꓵ ꓗꓷ ꓬꓰ-ꓢꓴ ꓠꓲ ꓠꓬ ꓬꓲ ꓫꓵꓽ ꓟ ꓗꓷ ꓐꓯ ꓥ ꓟꓲ ꓬꓲ ꓡꓵ ꓟ ꓓꓰꓽ ꓗꓷ ꓥ ꓕꓽ ꓡꓽ ꓞꓳ ꓡꓵ ꓫꓱꓽ ꓟ ꓓꓰꓽ ꓙꓳˍ ꓕꓽ ꓚꓽ ꓚꓽ ꓐꓶꓽ ꓡꓰ ꓪ꓾ ꓬꓲ ꓚꓵ ꓐꓶꓽ ꓡꓰ ꓪ ꓐꓰ ꓢꓷ ꓪ ꓓꓻ ꓡꓳ꓿ ꓕꓱ ꓟ ꓠꓬ ꓟ-ꓕꓲ 27 ꓕꓱ 5 ꓝꓲꓸ ꓗꓪ ꓬꓴ-ꓓ ꓠꓬ ꓘꓶꓽ ꓛꓲ ꓔꓲ ꓫꓵꓽ ꓓꓴ ꓟ ꓥ ꓪ꓿ ꓝꓮꓲ ꓕꓲ ꓣꓳ꓾ ꓝꓮꓲ ꓕꓲ ꓣꓳ ꓠꓬ ꓝꓲ ꓓꓴ ꓕꓳ ꓶ 5 ꓕꓱ 1 ꓝꓲꓸ ꓗꓪ ꓐꓰ 10 ꓝꓲꓸ ꓗꓪ ꓛꓲ ꓡꓳꓸ ꓠꓬ ꓕꓯ ꓮ-ꓠ-ꓠꓲ-ꓬ ꓐꓰ ꓢ-ꓒꓲ-ꓡ ꓐꓴ ꓠꓽ ꓬꓰ-ꓢꓴ ꓔꓯ ꓦ ꓡꓱ ꓢꓴ ꓥꓳ꓿ ꓢ-ꓑꓴ-ꓣ ꓟꓵꓽ ꓗꓪ ꓔꓬ ꓟ ꓐ-ꓠ-ꓐ ꓐꓯˍ ꓟ ꓠꓬ ꓠꓲꓹ ꓒꓵꓽ ꓠꓲꓹ ꓡꓱ ꓢꓴ ꓥ꓿ ꓮꓸ ꓓꓲꓽ ꓠꓲꓹ ꓒꓵꓽ ꓠꓲꓹ ꓡꓱꓼˍ ꓟ ꓑꓶꓸ ꓓꓴ ꓬꓲ ꓦ ꓟꓲ ꓕꓲ ꓛꓬ ꓪꓴꓽ ꓢꓲ ꓠꓲ ꓬꓲ ꓒꓵꓽ ꓟ ꓙꓵꓽ ꓠꓬ ꓝꓲ ꓓꓴ ꓐꓴ ꓟꓲꓽ ꓙꓬ ꓗꓪ ꓔꓯꓹ ꓜꓲꓼ ꓡ ꓐꓷ꓾ ꓔꓯꓹ ꓡ ꓐꓷ꓾ ꓔꓲ ꓡ ꓐꓷ꓿ ꓮ ꓕꓯ ꓠꓬ ꓮ ꓠꓯ ꓮ ꓠꓽ ꓠꓲꓹ ꓬꓯꓼ ꓐꓰ ꓢ-ꓒꓲ-ꓡ ꓖꓪ ꓙꓱ ꓡꓯꓽ ꓘꓳˍ ꓟ ꓮ ꓣꓳ ꓠꓬꓲ ꓫꓵꓸ ꓖꓶ ꓠꓲ ꓠꓬꓲꓸ ꓟꓲ ꓣꓳ ꓦ ꓟꓲ ꓕꓲ ꓡꓯꓼ ꓙꓳˍ ꓥ꓿ ꓖꓳ ꓟ ꓪꓴꓽ ꓗꓷ ꓢꓲ ꓠꓲ ꓬꓲ ꓒꓵꓽ ꓟ ꓙꓵꓽ ꓝꓲ ꓓꓴ ꓐꓴ ꓟꓲꓽ ꓙꓬ ꓗꓪ ꓗꓷ ꓡꓯ ꓐꓯ ꓠꓲ ꓖꓪ ꓙꓱ ꓮꓽ ꓧꓳ ꓢꓲ ꓟꓸ ꓒ ꓒꓲ-ꓕꓱ ꓙ ꓙꓲ ꓟꓸ ꓒꓽꓳ ꓥꓪ ꓠꓴꓽ ꓦ ꓟꓲ ꓕꓲ ꓡꓯꓼ ꓙꓳˍ ꓥ꓿ ꓥꓪ ꓠꓴꓽ ꓪꓴꓽ ꓢꓲ ꓠꓲ ꓬꓲ ꓒꓵꓽ ꓙꓵꓽ ꓕꓲ ꓗꓪ ꓗꓷ ꓓꓴ ꓥꓳ ꓐꓯ ꓞꓷꓹ ꓦꓬꓼ ꓪ꓿ ꓪꓴꓸ ꓗꓪ ꓫꓸ ꓕꓱ ꓓꓳ ꓦꓬꓼ ꓪ꓿ ꓖꓳ ꓟ ꓠꓬ ꓮ-ꓠ-ꓠꓲ-ꓬ ꓐꓰ ꓢ-ꓒꓲ-ꓡ ꓥ ꓟꓲ ꓙꓲ-ꓢꓴ ꓢꓲ ꓤ ꓕꓲ ꓟ ꓒꓬꓱꓼ ꓡꓳ ꓫꓵꓽ꓿ ꓦ ꓡꓱ ꓢꓴ ꓬꓰ-ꓢꓴ ꓔꓯ ꓛꓳ ꓢꓴ ꓘꓴ ꓜꓲ ꓞꓳ ꓕꓲ ꓟ ꓒꓬꓱꓼ ꓡꓳ꓿ ꓪꓴꓸ ꓔꓯ ꓠꓬ ꓙꓲ-ꓢꓴ ꓢꓲ ꓤ ꓟꓬ ꓟ ꓠꓬ ꓙꓲ-ꓢꓴ ꓠꓲ ꓢꓲ ꓚꓰꓸ ꓟꓶ ꓡꓰˍ ꓟ ꓠꓻ-ꓢꓲ-ꓡꓲ ꓬꓰˍ ꓟ ꓡꓰ ꓐꓰ ꓠꓱꓸ ꓐꓯꓼ ꓙꓵꓽ ꓗ ꓔꓯ ꓦ ꓡꓱ ꓢꓴ ꓗꓳꓸ ꓡꓳ ꓗꓪ ꓐꓰ ꓢꓲ ꓓꓳ ꓡ ꓟ ꓬꓰ-ꓢꓴ ꓔꓯ ꓦ ꓡꓱ ꓢꓴ ꓧꓪꓽ ꓙꓲ ꓡꓱꓸ ꓬꓲ ꓫꓵꓼ ꓗꓪ ꓞꓳ ꓙꓳ ꓠ ꓔ ꓟ ꓮ-ꓠ-ꓠꓲ-ꓬ ꓐꓰ ꓢ-ꓒꓲ-ꓡ ꓥꓳ꓿ ꓬꓲ ꓪꓽ ꓠꓬ ꓧꓪꓽ ꓙꓲ ꓡꓱꓸ ꓬꓲ ꓫꓵꓼ ꓙꓳ ꓡꓰ ꓥ ꓟꓲ ꓬꓲ ꓪꓽ ꓠꓲꓹ ꓟ ꓠꓯꓸꓼ ꓗꓪ ꓦ ꓟꓲ ꓪꓴꓽ ꓪ ꓡ ꓕꓽ ꓦꓯꓸ ꓠꓲꓹ ꓙꓵꓽˍ ꓟ ꓓꓵꓽ ꓡ ꓪ꓿ ꓦꓯꓸ ꓠꓲꓹ ꓙꓵꓽˍ ꓟ ꓓꓵꓽ ꓡ ꓟ ꓑꓶꓸ ꓓꓴ ꓮ ꓡꓲ ꓔ꓿ ꓦꓯꓸ ꓠꓲꓹ ꓙꓵꓽˍ ꓟ ꓓꓵꓽ ꓡ ꓕꓯ ꓠꓬ ꓮ ꓒꓴ ꓟ ꓠꓬꓲꓽ ꓐꓶꓽ ꓘꓶꓽ ꓡꓯ ꓕꓲ ꓐꓶꓽ ꓟ ꓠꓽ ꓠꓲ ꓟꓸ ꓒ ꓒꓲ-ꓕꓱ ꓚ ꓔꓯꓹ ꓡꓯ꓾ ꓕꓲ ꓐꓶꓽ ꓟ ꓠꓽ ꓣꓳ ꓫꓵꓸ ꓟꓳꓽ ꓡ ꓕꓽ ꓜꓱꓽ ꓓꓴ ꓫꓬꓼ ꓦ ꓡꓯ ꓐꓯ ꓓꓴ ꓟ ꓖꓪ ꓙꓱ ꓮꓽ ꓧꓳꓽ ꓪ꓿ ꓖꓪ ꓙꓱ ꓮꓽ ꓧꓳꓽ ꓢꓲ ꓠꓲ ꓠꓴ ꓔꓯ ꓠ ꓠꓬꓲ ꓡ ꓖꓶ ꓥꓳ ꓐꓯ꓾ ꓥꓪ ꓔꓯ ꓠ ꓠꓬꓲ ꓡ ꓐꓷ ꓥꓳ ꓐꓯ ꓐꓯ ꓓꓴ ꓟ ꓕꓱ ꓡꓱ ꓓꓵꓽ ꓙ ꓟꓶ ꓡꓰꓳ꓿ ꓗꓶꓸˍ ꓟ ꓠꓲꓹ ꓟ ꓠꓬꓲꓽ ꓔꓱꓹ ꓣꓱꓽˍ ꓟ ꓠꓬ ꓧꓪꓽ ꓙꓲ ꓡꓱꓸ ꓫꓵꓼ ꓗꓪ ꓗꓶꓸ ꓓꓴ ꓟꓽ ꓥ꓿ ꓧꓪꓽ ꓙꓲ ꓡꓱꓸ ꓫꓵꓼ ꓗꓪ ꓠꓬ ꓟ-ꓕꓲ ꓕꓳ ꓶ 5 ꓕꓱ 37 ꓝꓲꓸ ꓗꓪ ꓕꓱ ꓡꓱ ꓐꓳ ꓔ ꓥ꓿ ꓬꓰ-ꓢꓴ ꓡꓰ ꓟꓸ ꓔ ꓕꓯ ꓠꓬ ꓠꓴ ꓪꓽ ꓠꓬ ꓥ ꓠꓬ ꓥ ꓡꓳ꓾ ꓟꓽ ꓥ ꓠꓬ ꓟꓽ ꓥ ꓐꓯ꓿ ꓕꓱ ꓟ ꓕꓯꓽ ꓢꓲ ꓬꓲ ꓒꓴꓽ ꓙ ꓙꓳ ꓠꓲ ꓬꓲ ꓟꓬꓽ ꓙ ꓙꓳ ꓠꓬ ꓐꓯ ꓥꓳ ꓐꓯ ꓠꓬ ꓥꓶˍ ꓟ ꓖꓳ ꓕꓲ ꓣꓳ ꓔꓯ ꓐꓰ ꓡꓻ ꓟ ꓥ ꓪ ꓐꓰ ꓬꓰ-ꓢꓴ ꓡꓰ ꓟꓸ ꓔ꓿ ꓖꓳ ꓡꓱ ꓥ ꓟꓲ ꓮ-ꓠ-ꓠꓲ-ꓬ ꓐꓰ ꓢ-ꓒꓲ-ꓡ ꓠꓯꓸꓼ ꓗꓪ ꓧꓶꓸ ꓕꓯ ꓙ ꓟꓳ ꓔ ꓟ ꓔꓯ ꓒꓳꓹ ꓢꓲ ꓠꓲ ꓠꓲꓹ ꓟ ꓠꓬꓲꓽ ꓔꓱꓹ ꓣꓱꓽ ꓡ ꓪ꓿ ꓦꓲ ꓘꓪ ꓕꓲ ꓐꓶꓽ ꓫꓬꓻ ꓔ ꓕꓲ ꓐꓶꓽ ꓟ ꓔꓯꓹ ꓬꓰ ꓟꓸ ꓒ ꓔꓯ ꓐꓯ ꓖꓶˍ ꓟ ꓠꓬ ꓟꓸ ꓒ ꓒꓲ-ꓕꓱ ꓥ ꓠꓴꓽ ꓦ ꓟꓲ ꓪꓴꓽ ꓪ ꓟ ꓕꓱ ꓡꓱ ꓡꓰ ꓥꓳ꓾ ꓮꓽ ꓙꓵ ꓕꓱ ꓡꓱ ꓡꓰ ꓥꓳ ꓐꓯ ꓖꓶ ꓗꓷꓳ꓿ ꓮ-ꓠ-ꓠꓲ-ꓬ ꓖꓳ ꓗꓪ ꓑ ꓖꓰ ꓢꓲꓽ ꓫꓬ ꓟ ꓔꓯ ꓮꓸ ꓫꓵ ꓪꓴꓸ ꓠꓬꓲ ꓗꓷˍ ꓡ꓿ ꓟꓽ ꓪꓴꓽ ꓪ ꓕꓯ ꓖꓶ ꓠꓴ ꓔꓯ ꓥꓳ꓾ ꓪꓴꓽ ꓪ ꓖꓶ ꓠꓴ ꓔꓯ ꓥꓳ꓿ ꓔꓱꓹ ꓔꓱꓹ ꓐꓯ ꓟꓵ ꓟꓸ ꓒ ꓕꓲ ꓐꓶꓽ ꓟ ꓦꓲ ꓘꓪ ꓛꓬ ꓢꓲ ꓥ ꓕꓲ ꓐꓶꓽ ꓮꓽ ꓓꓲ ꓔꓯꓹ ꓡ ꓥ ꓐꓯ ꓐꓯ ꓟꓽ ꓫꓵꓽ ꓠꓲꓹ ꓟꓽ ꓢꓷ꓿ ꓖꓳ ꓡꓱ ꓥ ꓟꓲ ꓮꓽ ꓙꓵ ꓕꓱ ꓡꓱ ꓡꓰ ꓥꓳ ꓐꓯ ꓕꓯ ꓫꓵꓻꓳ꓿ ꓠꓽ ꓡꓰ ꓢ ꓙꓵ ꓗꓳꓸ ꓗꓷ ꓠꓬ ꓬꓲ ꓦꓲ ꓢꓲ ꓟ ꓟꓲ ꓡ ꓗꓷꓳ꓾ ꓬꓲ ꓦꓲ ꓢꓲ ꓟ ꓟꓲ ꓖꓳ ꓗꓪ ꓬꓲ ꓦꓲ ꓢꓲ ꓒꓽ ꓮ ꓡꓲ ꓐꓯ ꓠꓬ ꓖꓳ ꓡꓱ ꓖꓪ ꓙꓱ ꓧꓳꓽ ꓔ ꓟ ꓐꓴ ꓕꓲ ꓘꓶꓽ ꓐꓯ ꓩꓴ ꓡ ꓕꓯ ꓠꓬꓲꓽ ꓣꓳ ꓡꓱꓸꓼ ꓬꓲ ꓪꓽ ꓖꓳ ꓓꓱ ꓐꓬ ꓡꓰꓳ꓾ ꓧꓪꓽ ꓙꓲ ꓡꓱꓸ ꓖꓳ ꓗꓪ ꓐꓶꓽ ꓡꓰꓳ꓿ ꓖꓳ ꓡꓱ ꓠꓬꓲ ꓮꓸ ꓫꓵ ꓥ ꓟꓲ ꓙꓲ ꓖꓴ ꓟꓽ ꓙꓳˍ ꓟ ꓠꓯꓸꓼ ꓗꓪ ꓒꓬꓱꓼ ꓡꓺꓳ꓿ ꓧꓪꓽ ꓙꓲ ꓡꓱꓸ ꓬꓲ ꓫꓵꓼ ꓗꓪ ꓠꓽ ꓪꓴ-ꓢ ꓠꓵˍ ꓟ ꓡꓰ ꓗꓷ ꓠ ꓔ ꓟ ꓗꓪ ꓠꓲꓹ ꓟ ꓠꓬꓲꓽ ꓕꓱ ꓣꓱꓽˍ ꓟ ꓗꓶꓸˍ ꓟ ꓒꓳꓹ ꓙꓰˍ ꓟ ꓪꓵꓼ ꓙꓱꓽ ꓔ ꓟ ꓔꓯ ꓔꓲꓸ ꓒꓳꓹ ꓡꓰ ꓒꓳꓹ ꓬꓰˍ ꓟ ꓕꓱ ꓡꓱ ꓗꓷ ꓟ ꓑꓶꓸ ꓓꓴ ꓮꓽ ꓙꓵ ꓐꓬ ꓡꓰ ꓪ꓿ ꓠꓬꓲꓸ ꓟꓲꓽ ꓣꓳ ꓪꓴ-ꓢ ꓤ ꓠꓱ ꓐꓴ ꓥ ꓟꓲ ꓕꓱ ꓡꓱ ꓥꓳ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓗꓷ ꓢꓲ ꓬꓰ-ꓢꓴ ꓔꓯ ꓘꓳ ꓣꓴ ꓟꓶ ꓡꓰ ꓗꓸ ꓠꓯꓸ ꓣꓳ ꓖꓳ ꓓꓱ ꓕꓱ ꓟ ꓠꓽ ꓧꓪꓽ ꓙꓲ ꓡꓱꓸ ꓬꓲ ꓫꓵꓼ ꓥꓳ ꓟ꓿ ꓬꓲ ꓫꓵꓼ ꓬꓰ-ꓢꓴ ꓔꓯ ꓟꓽ ꓦ ꓡꓱꓸ ꓕꓯ ꓠꓬ ꓧꓪꓽ ꓙꓲ ꓡꓱꓸ ꓬꓲ ꓐꓲꓽ ꓥꓳ꓾ ꓬꓲ ꓐꓲꓽ ꓟ ꓥꓳ꓿ ꓖꓳ ꓡꓱ ꓥ ꓟꓲ ꓬꓰ-ꓢꓴ ꓔꓯ ꓦ ꓡꓱ ꓢꓲ ꓪꓴ-ꓢ ꓤ ꓠꓱ ꓒꓬꓱꓼ ꓡ ꓢꓲ ꓠꓲ ꓮꓽ ꓐꓽ ꓐꓹ ꓐ ꓘꓴ ꓓꓻ ꓟ ꓙꓵꓽ ꓪ ꓪ ꓡꓰ ꓗꓸ ꓠꓯꓸ ꓠꓬ ꓣꓳ ꓖꓳ ꓓꓱ ꓠꓬ ꓧꓪꓽ ꓙꓲ ꓡꓱꓸ ꓬꓲ ꓫꓵꓼ ꓬꓲ ꓫꓵꓼ ꓟꓽ ꓥ ꓪ꓿ ꓮꓽ ꓠꓱ ꓢꓴ ꓬꓲ ꓫꓵꓼ ꓥ ꓟ ꓡꓰ ꓐꓰ ꓠꓬꓲꓸ ꓟꓲ ꓣꓳ ꓠꓯꓸꓼ ꓗꓪˍ ꓟꓲ ꓬꓲ ꓫꓵꓼ ꓥꓳ꓿ ꓖꓳ ꓡꓱ ꓥ ꓟ ꓑꓶꓸ ꓓꓴ ꓬꓲ ꓫꓵꓼ ꓗꓪ ꓗꓷ ꓠꓹ ꓟ ꓛꓱꓼ ꓡꓱꓼ ꓙꓵꓻ ꓫꓵꓼ ꓕꓱ ꓟ ꓠꓽ ꓠꓲ ꓪꓴ-ꓢ ꓕꓳ ꓶ ꓕꓱ ꓟ ꓥꓳ꓿ ꓪꓴ-ꓢ ꓐꓯ ꓘꓶꓽ ꓕꓱ ꓟ ꓥꓳ꓿ ꓪꓴ-ꓢ ꓐꓯ ꓘꓶꓽ ꓠꓯꓸꓼ ꓗꓪ ꓮ ꓡꓲ ꓙꓳˍ ꓡ꓿ ꓮ ꓡꓲ ꓙꓳˍ ꓟ ꓠꓬ ꓣꓳ ꓠꓯꓸꓼ ꓗꓪ ꓕꓱ ꓡꓱ ꓛꓳ ꓠꓹ ꓟ꓾ ꓛꓳ ꓠꓹ ꓟ꓾ ꓛꓳ ꓫꓱꓽ ꓠꓹ ꓟ꓾ ꓬꓰ ꓠꓹ ꓟ ꓕꓱ ꓟ ꓠꓬ ꓣꓳ ꓗꓷ ꓓꓴ ꓥ꓿ ꓪꓴ-ꓢ ꓐꓯ ꓘꓶꓽ ꓔꓯ ꓔꓳꓹ ꓡꓯꓽ ꓘꓳˍ ꓟ꓾ ꓪꓴ-ꓢ ꓐꓯ ꓘꓶꓽ ꓔꓯ ꓟꓽ ꓪꓽ ꓡꓯꓽ ꓘꓳˍ ꓟ ꓗꓷˍ ꓥꓳ ꓐꓯ ꓠꓬ ꓣꓳ ꓖꓳ ꓓꓱꓽˍ ꓟꓲ ꓐꓶꓽ ꓡꓰ ꓢꓲ ꓠꓲ ꓧꓪꓽ ꓙꓲ ꓡꓱꓸˍ ꓟꓲ ꓐꓬ ꓡꓰˍ ꓟ ꓣꓳ ꓜꓶꓻ ꓮꓽ ꓙꓵ ꓓꓴ ꓡꓰˍ ꓥꓳ ꓐꓯˍ ꓟ ꓔꓯ ꓕꓽ ꓟꓲ ꓡꓰ ꓝꓲ꓿ ꓗꓳꓸ ꓡ ꓟ ꓗꓪ ꓣꓳ ꓡꓳꓸ ꓠꓬ ꓕꓯ ꓪꓴ-ꓢ ꓔꓯ ꓟꓽ ꓙꓳ ꓒꓵꓽˍ ꓟ ꓞꓳ ꓡ ꓞꓳ ꓗ ꓡ ꓞꓳ ꓙꓳ ꓟꓽ ꓗꓴꓸ ꓢꓴ ꓔꓬ ꓟꓽ ꓗꓴꓸ ꓢꓴ ꓜꓶꓻ ꓦꓬꓼ ꓠꓬꓲ ꓠꓯꓸꓼ ꓗꓪ ꓡꓳꓸ ꓠꓬ ꓕꓯ ꓮꓽ ꓘꓶꓹ ꓓꓵꓽ ꓙꓽ ꓧꓶꓹ ꓓꓵꓽ ꓙꓳˍ꓿ 30 ꓘꓳꓼ ꓮꓽ ꓘꓶꓹ ꓔꓬ ꓘꓴ ꓢꓴ ꓟ 30 ꓘꓳꓼ 20 ꓘꓳꓼ 25 ꓘꓳꓼ ꓕꓱ ꓕꓲ ꓙꓶꓻ ꓟ ꓡꓳꓼ ꓕꓽ ꓧꓪꓽ ꓖꓳ ꓓꓱ ꓮꓽ ꓙꓵ ꓐꓬ ꓡꓰ ꓖꓴ ꓫꓵꓻ ꓖꓴ ꓡꓰꓳ꓿ ꓕꓱ ꓟ ꓮꓸ ꓫꓵ ꓪꓴꓸ ꓠꓬꓲ ꓥ ꓡ꓿ ꓧꓪꓽ ꓙꓲ ꓡꓱꓸ ꓕꓱ ꓟ ꓔꓯ ꓢꓲꓽ ꓢꓲꓽ ꓫꓬ ꓫꓬ ꓟ ꓟꓽ ꓗꓷ ꓟ ꓑꓶꓸ ꓓꓴ ꓠꓲꓹ ꓒꓳꓹ ꓠꓲꓹ ꓙꓬ ꓟ ꓪꓴ-ꓢ ꓟꓽ ꓠꓵˍ ꓟ ꓗꓷˍ ꓟ ꓑꓶꓸ ꓓꓴ ꓧꓪꓽ ꓙꓲ ꓡꓱꓸ ꓟ ꓐꓶꓽ ꓡꓰ ꓢꓲ ꓠꓲ ꓮꓽ ꓙꓵ ꓐꓬ ꓡꓰ ꓖꓴˍ ꓟ ꓥꓳ꓿ ꓣꓳ ꓖꓳ ꓓꓱ ꓠꓬ 1 ꓘꓳ-ꓡꓲ-ꓕꓴ ꓕꓳ ꓶ 3 ꓕꓱ 16 ꓝꓲꓸ 17 ꓝꓲꓸ ꓗꓪ ꓡꓳꓸ ꓠꓬ ꓔꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯˍ ꓟꓲ ꓐꓬ ꓡꓰ ꓝꓸ ꓥꓳ꓿ ꓠꓬꓲꓸ ꓟꓲ ꓠꓴˍ ꓐꓰ ꓥꓪ ꓠꓯꓸꓼ ꓗꓪ ꓪꓴ-ꓢ ꓬꓲ ꓢꓲꓽ ꓫꓬ ꓟ ꓦ ꓔꓬ ꓬꓲ-ꓩꓴ-ꓢꓳ ꓕꓳ ꓶ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓟ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓰ ꓐꓳ ꓔ꓿ ꓢꓲꓽ ꓫꓬ ꓟ ꓠꓬ ꓣꓳ ꓔꓯ ꓡꓵꓹ ꓔꓴ ꓖꓶˍ ꓬꓲꓼ ꓠꓬꓲꓸ ꓖꓶˍ ꓮ ꓡꓲ ꓞꓳ ꓙꓳ ꓠ ꓗꓹ ꓟ ꓮ ꓡꓲ ꓧꓪꓸ ꓛꓲꓽ ꓠ ꓗꓹ ꓟ ꓬꓰ ꓠ ꓔ ꓡ ꓬꓰ ꓠ ꓟꓽ ꓔ ꓡ ꓐꓯˍ ꓟ ꓠꓬ ꓠꓴ ꓠꓲꓹ ꓟ ꓗꓪ ꓕꓲ ꓡꓰ ꓞꓰꓹ ꓞꓰꓹ ꓐꓰ ꓓꓵꓽ ꓙ ꓛꓲ ꓡ ꓝꓲ ꓟꓽ ꓜꓳꓽ ꓡꓰˍ ꓟ ꓬꓰ ꓪ ꓡꓰ ꓡꓰ ꓠꓴ ꓟꓽ ꓜꓳꓽ ꓡꓰꓳ ꓐꓰ ꓬꓲꓼ ꓠꓬꓲꓸ ꓡꓵꓹ ꓔꓴ ꓖꓶˍ꓿ ꓳꓸ ꓟ ꓠꓬ ꓪꓴ-ꓢ ꓦ ꓣꓳ ꓠꓯꓸꓼ ꓗꓪ ꓣꓳ ꓖꓳ ꓓꓱ ꓗꓪ ꓠꓬ ꓪꓴ-ꓢ ꓬꓲ ꓦ ꓔꓬ ꓠꓹ ꓟ ꓡꓴ ꓕꓲ ꓟ ꓥ꓿ ꓧꓪꓽ ꓙꓲ ꓡꓵꓸ ꓬꓲ ꓫꓵꓼ ꓟ ꓠꓬ ꓪꓴ-ꓢ ꓢꓲꓽ ꓫꓬ ꓟ ꓦ ꓔꓬ ꓠꓹ ꓟ ꓡꓴ ꓥ꓿ ꓖꓳ ꓡꓱ ꓥ ꓟꓲ ꓪꓴ-ꓢ ꓢꓲꓽ ꓫꓬ ꓟ ꓦ ꓔꓬ ꓟ ꓡꓴ ꓕꓲ ꓟ ꓔꓯ ꓠꓲꓹ ꓒꓳꓹ ꓠꓲꓹ ꓙꓬ ꓟ ꓪꓴ-ꓢ ꓟꓲꓽ ꓙꓬ ꓗꓪ ꓪꓴ-ꓢ ꓟꓽ ꓗꓹ ꓛꓲˍ ꓟ ꓕꓱ ꓡꓱ ꓫꓵꓽ ꓪꓴ-ꓢ ꓕꓳ ꓶ ꓗꓪ ꓟꓽ ꓪꓽˍ ꓟ ꓑ ꓗꓷˍ ꓥꓳ ꓐꓯ ꓠꓬ ꓳꓸ ꓟ ꓠꓬ ꓟꓽ ꓪꓽ ꓡꓰꓳ꓿ ꓡ ꓞꓳ ꓡꓱ ꓫꓱꓹ ꓕꓱ ꓟ ꓗꓷˍ ꓟ ꓑꓶꓸ ꓓꓴ ꓧꓪꓽ ꓙꓲ ꓡꓵꓸ ꓕꓱ ꓟ ꓠꓬ ꓐꓶꓽ ꓡꓰ ꓧꓽ ꓡꓰ ꓐꓬ ꓡꓰ ꓛꓱꓼ ꓡꓱꓼ ꓙꓲˍ ꓟꓲ ꓧꓳꓸ ꓡꓰˍ ꓟ ꓡꓰ ꓐꓰ ꓣꓳ ꓜꓶꓻ ꓗꓪ ꓥ ꓟꓲ ꓕꓱ ꓡꓱ ꓞꓼ ꓐꓰ ꓐꓬ ꓡꓰ ꓚꓱꓹ ꓓꓽ ꓟ ꓣꓳ ꓔꓯ ꓛꓲ ꓡꓳ ꓫꓵꓽ ꓥ ꓪ꓿ ꓖꓳ ꓡꓱ ꓥ ꓟꓲ ꓕꓱ ꓗꓪ ꓢꓲꓽ ꓫꓬ ꓕꓳ ꓶ ꓗꓪ ꓡꓳꓸ ꓠꓬ ꓕꓯ ꓟꓳꓸ ꓖꓶ ꓓꓴ ꓕꓳ ꓶ 3 ꓕꓱ 15 ꓝꓲꓸ 16 ꓝꓲꓸ ꓗꓪ ꓡꓳꓸ ꓠꓬ ꓕꓯ ꓡ-ꓪꓴ-ꓓꓲ-ꓫꓲ-ꓬ ꓗꓪ ꓟ ꓘꓴ ꓜꓲ ꓞꓳ ꓠꓬ ꓡꓰ ꓐꓯˍ ꓥꓪ ꓠꓴꓽ ꓠꓽ ꓮꓸ ꓫꓵ ꓡꓰ ꓙꓳ ꓮꓸ ꓫꓵ ꓡꓰ ꓙꓳ ꓞꓳ ꓐꓳ ꓓꓽ ꓟ ꓥꓳ꓿ ꓮꓸ ꓫꓵ ꓥ ꓟꓲ ꓐꓯ ꓓꓴ ꓟꓽ ꓙꓳˍ ꓪ ꓐꓳˍ ꓟ ꓥꓳ ꓐꓰ ꓐꓯ ꓔꓬ ꓥ ꓙꓳ꓿ ꓢꓲ ꓒꓽ ꓬꓰ-ꓢꓴ ꓡꓰ ꓡꓳꓸ ꓠꓬ ꓕꓯ ꓕꓯ ꓠꓴ ꓠꓬ ꓢꓶꓽ ꓡꓰ ꓟꓽ ꓟꓳꓻ꓾ ꓠꓸ ꓑꓳ ꓡꓰ ꓟꓽ ꓑ ꓙꓽ꓾ ꓠꓴ ꓐꓯ ꓞꓶꓽ ꓡꓰ ꓟꓽ ꓙꓳ꓾ ꓫꓸ ꓔꓳ ꓫꓸ ꓒꓯꓼ꓾ ꓠꓴ ꓟꓬ ꓢꓶꓽ ꓗꓪ ꓟꓲ ꓓꓴ ꓠꓯ ꓞꓲꓽ ꓪꓴꓻ ꓡꓯ꓾ ꓡꓱꓻ ꓟꓵꓽ ꓟꓵꓽ ꓕꓽ ꓬꓰ ꓔꓬ꓾ ꓡꓱꓻ ꓟꓵꓽ ꓟꓵꓽ ꓗꓹ ꓠꓬꓲ ꓥꓪ ꓟꓷꓽ ꓠꓷꓹ ꓗꓪ ꓐꓰ ꓠꓴ ꓔꓯ ꓒꓲꓼ ꓓꓳ ꓩꓴ ꓗꓷ ꓥꓳ ꓐꓰ ꓡ-ꓪꓴ-ꓓꓲ-ꓫꓲ-ꓬ ꓘꓴ ꓜꓲ ꓞꓳ ꓔꓯ ꓕꓱ ꓡꓱ ꓟꓳꓸ ꓖꓶ ꓓꓴ ꓕꓳ ꓶ 3 ꓕꓱ 15 ꓝꓲꓸ 16 ꓝꓲꓸ ꓗꓪ ꓕꓱ ꓡꓱ ꓐꓯˍ꓿ ꓕꓱ ꓟ ꓫꓵꓽ ꓪꓴꓸ ꓠꓬꓲ ꓥ ꓡ ꓠꓬꓲꓸ ꓟꓲ ꓡꓱꓻ ꓟꓵꓽ ꓟꓵꓽ ꓗꓷ ꓡꓰˍ ꓟ ꓠꓬ ꓢꓲ ꓒꓽ ꓠꓲꓹ ꓒꓴˍ ꓟ ꓟꓽ ꓥ ꓐꓷ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠ ꓮ ꓡꓲ ꓥ ꓟꓲ ꓞꓻ ꓥꓳ ꓐꓯ ꓜꓶꓸ ꓜꓶꓸ ꓞꓻ ꓠꓹ ꓟ ꓢꓲ ꓒꓽ ꓠꓲꓹ ꓒꓴˍ ꓡꓳ꓿ ꓡꓱꓻ ꓟꓵꓽ ꓟꓵꓽ ꓒꓳꓹ ꓙꓰ ꓟꓽ ꓥ꓾ ꓟꓽ ꓒꓳꓹ ꓙꓰ ꓟꓽ ꓥ꓾ ꓦ ꓗꓪ ꓬꓲ ꓢꓶꓽ ꓟꓽ ꓓꓵ꓾ ꓫꓵꓻ ꓟꓽ ꓫꓵ꓾ ꓗꓷ ꓗꓷ ꓤ ꓗꓷ ꓗꓷ꓾ ꓢꓯꓸ ꓟꓽ ꓢꓯꓸ ꓡ꓾ ꓢꓲꓹ ꓜꓲ ꓕꓲ ꓜꓲ ꓜꓲ ꓔꓶ ꓕꓽ ꓖꓳ ꓡꓱ ꓔ ꓥꓳ꓿ ꓫꓵꓻ ꓗꓹ ꓟꓽ ꓫꓵ꓾ ꓢꓯꓸ ꓗꓹ ꓟꓽ ꓢꓯꓸ ꓡ ꓐꓯ ꓐꓯ ꓦꓯꓹ ꓤ ꓕꓱ ꓔ ꓕꓯ ꓡꓱꓻ ꓟꓵꓽ ꓟꓵꓽ ꓢꓲ ꓒꓽ ꓠꓲꓹ ꓖꓳ ꓟ ꓔꓯ ꓘꓳ ꓣꓴˍ ꓡꓳ ꓟꓽ ꓐꓯˍ꓿ ꓖꓳ ꓟ ꓠꓬ ꓒꓲꓼ ꓓꓳ ꓩꓴ ꓖꓶ ꓓꓴ ꓥꓳ꓿ ꓢꓲ ꓒꓽ ꓠꓲꓹ ꓒꓲꓼ ꓓꓳ ꓩꓴ ꓡ ꓕꓯ ꓧꓪꓽ ꓙꓲ ꓡꓱꓸ ꓕꓱ ꓟ ꓥ ꓟꓲ ꓐꓬ ꓡꓰ ꓓꓴ ꓥ ꓪ꓿ ꓒꓲꓼ ꓓꓳ ꓩꓴ ꓡ ꓕꓯ ꓠꓬꓲꓸ ꓟꓲ ꓣꓳꓽ ꓠꓬ ꓜꓽ ꓙꓵꓹ ꓫꓵꓽ ꓧꓪꓽ ꓠꓬ ꓜꓽ ꓙꓵꓹ ꓫꓵꓽ ꓜꓽ ꓦ ꓥ ꓟꓲ ꓪꓯꓼ ꓐꓯ ꓠꓲꓹ ꓒꓲꓼ ꓪꓴ ꓡ ꓕꓽ ꓮ ꓬꓲꓼ ꓮꓽ ꓢꓳ ꓑꓸ ꓟꓶꓽ ꓒꓵꓽ ꓟꓶ ꓒꓵꓽ ꓪꓴꓻ ꓦ ꓓꓴ ꓟ ꓙꓽ ꓖꓴ ꓠꓲꓹ ꓟꓽ ꓧꓳ ꓐꓯ ꓢꓲ ꓖꓴ ꓢꓲ ꓠꓲ ꓜꓽ ꓢꓴ ꓠꓽ ꓮ ꓡꓲ ꓟ ꓠꓲꓹ ꓟꓽ ꓙꓳ꓿ ꓠꓲꓹ ꓒꓳꓽ ꓠꓲꓹ ꓡꓰ ꓫꓵꓽ ꓡ ꓪ꓿ ꓖꓳ ꓡꓱ ꓖꓶ ꓪ꓿ ꓠꓬꓲꓸ ꓟꓲ ꓢꓲ ꓒꓽ ꓬꓰ-ꓢꓴ ꓠꓲ ꓠꓴ ꓔꓯ ꓒꓲꓼ ꓓꓴ ꓪꓴꓻ ꓡ ꓕꓽ ꓝꓮꓲ ꓕꓲ ꓞꓲꓼ ꓘꓪ ꓜꓽ ꓡ ꓠꓹ ꓟ ꓟꓲ ꓬꓲꓼ ꓫꓸ ꓪꓽ ꓫꓵꓽ ꓕꓲ ꓫꓵꓽ ꓥ ꓐꓷ ꓐꓰ ꓙꓽ ꓜꓲꓼ ꓠ ꓗꓹ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓴ ꓜꓲ ꓞꓳ ꓐꓴ ꓪꓴ-ꓢ ꓤ ꓠꓱ ꓐꓴ ꓠꓬ ꓮ ꓡꓲ ꓥ ꓟꓲ ꓣꓳ ꓠꓬ ꓟꓲ ꓠꓯ ꓞꓳ ꓤ ꓗꓳ ꓓꓵꓽ ꓔꓯ ꓟꓽ ꓫꓱꓸ꓿ ꓬꓲ ꓛꓱꓽ ꓠꓽ ꓕꓲ ꓛꓱꓽ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓠꓬ ꓬꓲ ꓚꓵ ꓐꓰ ꓢꓪꓸ ꓢꓲ ꓠꓲ ꓢꓲ ꓚꓰꓸ ꓔ ꓟ ꓡ ꓞꓳ꓾ ꓘꓴ ꓜꓲ ꓔ ꓟ ꓘꓴ ꓜꓲ ꓞꓳ ꓡ ꓞꓳ ꓥ ꓟ ꓑꓶꓸ ꓓꓴ ꓘꓴ ꓜꓲ ꓔ ꓟ ꓗꓪ ꓘꓴ ꓒꓵꓽ ꓒꓵꓽ ꓡꓰ ꓚ ꓙꓰ ꓠꓹ ꓟ ꓣꓳ ꓚꓲ ꓥ꓿ ꓣꓳ ꓠꓬ ꓪꓴ ꓬꓰ-ꓢꓴ ꓬꓲ ꓫꓵꓽ ꓗꓪ ꓐꓰ ꓫꓴꓹ ꓣꓴ ꓟꓶ ꓢꓴ ꓥ ꓢꓲ ꓠꓯꓸꓼ ꓗꓪ ꓠꓬ ꓬꓰ-ꓢꓴ ꓟꓽ ꓠꓲꓹ ꓒꓴˍ ꓟ ꓛꓱꓽ ꓠꓱˍ ꓟ ꓬꓲ ꓛꓵꓽ ꓟꓽ ꓙꓲˍ ꓟ ꓧꓪꓽ ꓐꓯ ꓠꓬ ꓐꓶꓽ ꓡ ꓥꓳ꓿ ꓡꓳ ꓐꓶꓽ ꓓꓽ ꓟ ꓒꓬꓱꓼ ꓡ ꓢꓲ ꓠꓲ ꓮꓽ ꓙꓵ ꓐꓬ ꓡꓰ ꓓꓴ ꓥ꓿ ꓖꓳ ꓡꓱ ꓟꓽ ꓗꓷ ꓡꓰ ꓠꓹ ꓟ ꓐꓶꓽ ꓡꓰ ꓕꓯ ꓠꓬ ꓪꓴ-ꓢ ꓦ ꓟꓲ ꓔꓬ ꓟꓽ ꓠꓺꓳ꓿ ꓖꓳ ꓕꓯ ꓪꓴ-ꓢ ꓦ ꓟꓲ ꓔꓬ ꓖꓴ ꓟꓽ ꓙꓳ꓿ ꓠꓬꓲꓸ ꓟꓲ ꓞꓳ ꓤ ꓚꓰꓼ ꓔ ꓟ ꓠꓬ ꓪꓴ-ꓢ ꓬꓲ ꓦ ꓔꓬ ꓠꓹ ꓟ ꓥ ꓪ꓿ ꓟꓳꓸ ꓖꓶ ꓓꓴ ꓕꓳ ꓶ ꓗꓪ ꓥ ꓟꓲ ꓠꓬꓲꓽ ꓞꓲ ꓕꓱ ꓗ ꓙꓳ ꓑꓳꓸ ꓠꓬꓲ ꓕꓽ ꓥ ꓙꓱ-ꓣꓴ-ꓢ-ꓡꓱ ꓫꓵꓽ ꓗꓪ ꓣꓳ ꓪꓴ-ꓢ ꓔꓬ ꓖꓴ ꓠꓬ ꓞꓳ ꓤ ꓗꓳꓸ ꓡꓳ ꓗꓪ ꓥ ꓡꓳ ꓐꓯ ꓥ꓿ ꓪꓴ-ꓢ ꓠꓬ ꓣꓳ ꓠꓯꓸꓼ ꓗꓪ ꓔꓬ ꓡꓳ ꓫꓵꓽ꓾ ꓟꓴꓽ ꓗꓪ ꓕꓯꓽ ꓢꓲ ꓗꓪ ꓟꓴꓽ ꓗꓪ ꓫꓵꓽ ꓟꓲ ꓠꓯ ꓫꓵꓽ ꓗꓪ ꓥ ꓟꓲ ꓪꓴ-ꓢ ꓐꓰ ꓣꓳ ꓠꓬ ꓢ ꓐꓴ ꓚꓲꓸ ꓤ ꓡꓰ ꓐꓰ ꓫꓳꓹ ꓡꓰ ꓓꓴ ꓬꓲ ꓠꓬ ꓣꓳ ꓠꓯꓸꓼ ꓗꓪ ꓔꓬ ꓢꓲ ꓣꓳ ꓪꓴ-ꓢ ꓬꓰ ꓣꓳ ꓠꓬ ꓬꓲ ꓤ ꓠꓱ ꓬꓰ ꓕꓱ ꓡꓱ ꓬꓰ ꓔꓬ ꓓꓴ ꓥ ꓪ꓿ ꓖꓳ ꓠꓬꓲ ꓐꓶꓽ ꓡꓰ ꓕꓯ ꓪꓴ-ꓢ ꓔꓬ ꓟꓽ ꓠ ꓪ꓿ ꓖꓳ ꓠꓬꓲ ꓪꓴ-ꓢ ꓔꓬ ꓖꓴ ꓦꓲ ꓔꓯ ꓠꓬ ꓣꓳ ꓫ ꓒꓵꓽ ꓒꓵꓽ ꓡꓰ ꓫ ꓔ ꓢꓲ ꓮꓸ ꓫꓵ ꓗꓪ ꓥ ꓟꓲ ꓟꓽ ꓐꓬ ꓟꓽ ꓛꓵꓽ ꓡꓰ ꓠꓹ ꓟ ꓟꓽ ꓐꓶꓽ ꓡꓰ ꓠꓹ ꓟ ꓐꓶꓽ ꓡꓰ ꓠ ꓔ ꓪꓳ ꓫꓵꓽ ꓟꓲꓽ ꓟꓽ ꓬꓲ ꓪ ꓠꓹ ꓟ ꓮꓽ ꓘꓶꓹ ꓧꓪꓸ ꓛꓲ ꓢꓲ ꓠꓲ ꓜꓽ ꓟꓶ ꓓꓴ ꓬꓰ ꓡꓯ ꓐꓯ ꓢꓲ ꓠꓲ ꓢꓯꓼ ꓖꓶ ꓡꓯꓽ ꓧꓪ ꓟ ꓟꓸ ꓟꓲ ꓕꓱ ꓗꓪ ꓥꓳ꓿